ꓔꓱꓹˍ ꓟ ꓔꓱꓹˍ ꓟ ꓔꓯ ᐊܠ-ܬܝ-ܢܘܣ ꓚꓲ ꓥꓪꓽ ꓖꓳ ꓡꓱ ꓐꓯ ꓔ꓿ ᐊܠ-ܬܝ-ܢܘܣ ꓐꓯ ꓔꓯ ꓔꓱꓹ ꓚꓵˍ ꓟ ꓔꓱꓹ ꓚꓵˍ ꓟ ꓔꓯ ꓕꓲ ꓘꓳ ꓐꓯ ꓕꓯ ꓠꓬ ꓬꓲ ꓚꓵ ꓬꓲ ꓚꓬꓼ ꓟꓽ ꓥ ꓟ ꓥ꓿ ꓬꓲ ꓚꓵ ꓬꓲ ꓚꓬꓼ ꓟꓽ ꓥ ꓟ ꓕꓱ ꓟ ꓔꓯ ꓠꓬ ᐊܠ-ܬܝ-ܢܘ ꓕꓱ ꓡꓱ ꓐꓯˍ ꓥ꓿ ꓬꓲ ꓚꓬꓼ ꓟꓽ ꓥ ꓟ ꓬꓲ ꓚꓵ ꓥ ꓟ ꓔꓱꓹˍ ꓟ ꓔꓱꓹ ꓚꓵˍ ꓟ ꓕꓱ ꓟ ꓔꓯ ꓠꓬ ᐊܠ-ܬܝ-ܢܘܣ꓿ ꓮ ꓔꓯ ꓔꓱꓹ ꓚꓵˍ ꓟ ꓒꓵꓽ ꓶ ꓮ ꓟꓶ ꓠꓬ ꓔꓱꓹ ꓚꓵˍ ꓟ ꓒꓵꓽ ꓶ ꓔꓯ ꓐꓯˍ ꓥ꓿ ꓟꓲ ꓠꓯ ꓗꓪ ꓟ ꓒꓵꓽ ꓶ ꓟꓯ-ꓟꓳ-ꓠ-ꓢ ꓟꓲ ꓠꓯ ꓗꓪ ꓟ ꓒꓵꓽ ꓶ ꓠꓬ ꓟꓲ ꓠꓯ ꓗꓪ ꓟ ꓙꓳˍ ꓡꓳ ꓫꓵꓽ ꓔꓯ ꓪꓴꓻ ꓠꓽ ꓟ ꓙꓲꓽ ꓪ ꓖꓳ ꓡꓱ ꓙꓳˍ ꓥ꓿ ꓟꓲ ꓠꓯ ꓗꓪ ꓟ ꓒꓴ ꓫꓵꓻ ꓟꓽ ꓙꓳ ꓠꓬ ꓣꓳ ꓠꓵ ꓠꓲꓹ ꓫꓵˍ ꓟ ꓠꓵ ꓪ ꓟꓽ ꓓ꓾ ꓪꓴꓻ ꓠꓲꓹ ꓫꓵˍ ꓟ ꓪꓴꓻ ꓟꓶ ꓟꓽ ꓓ꓿ ꓖꓳ ꓡꓱ ꓟꓲ ꓟꓲ ꓠꓯ ꓗꓪ ꓟ ꓒꓵꓽ ꓶ ꓙꓳˍ ꓠꓬ ꓟꓲ ꓠꓯ ꓗꓪ ꓟ ꓣꓳ ꓠꓵ ꓠꓲꓹ ꓫꓵˍ ꓟ ꓔꓯ ꓪꓴꓻ ꓟꓶ ꓓꓻˍ ꓡꓳ꓿ ꓖꓳ ꓡꓱ ꓟꓲ ꓟꓴꓽ ꓗꓪ ꓗꓪ ꓟ ꓔꓯ ꓪꓴꓻ ꓟꓶ ꓟꓽ ꓓ꓿ ꓟꓴꓽ ꓗꓪ ꓗꓪ ꓟ ꓒꓵꓽ ꓶ ꓔꓯ ꓔꓯ ꓟꓽ ꓟꓵ ꓕꓱ ꓡꓱ ꓐꓯ ꓫꓵꓽ ꓥꓳ ꓥ꓿ ꓮ ꓟꓶ ꓔꓱꓹ ꓚꓵˍ ꓟ ꓒꓵꓽ ꓶ ꓠꓬ ꓟꓲ ꓠꓯ ꓗꓪ ꓟ ꓒꓵꓽ ꓶ ꓕꓱ ꓟ ꓟꓽ ꓥ꓿ ꓔꓱꓹ ꓚꓵˍ ꓟ ꓒꓵꓽ ꓶ ꓟꓴꓽ ꓗꓪ ꓗꓪ ꓟ ꓒꓵꓽ ꓶ ꓕꓱ ꓟ ꓠꓬ ꓟꓴꓽ ꓗꓪ ꓗꓪ ꓟ ꓟꓲ ꓠꓯ ꓗꓪ ꓟ ꓒꓵꓽ ꓶ ꓔꓯ ꓘꓳ ꓙꓰˍ ꓡꓳ ꓕꓱ ꓡꓱ ꓐꓯˍ ꓥ꓿ ꓔꓱꓹ ꓚꓵˍ ꓟ ꓒꓵꓽ ꓶ ꓠꓬ ꓥ ꓟꓲ ꓠꓯ ꓗꓪ ꓟ ꓒꓵꓽ ꓶ ꓔꓯ ꓘꓳ ꓙꓰˍ ꓡꓳ꓿ ꓟꓲ ꓠꓯ ꓗꓪ ꓟ ꓒꓵꓽ ꓶ ꓔꓯ ꓘꓳ ꓙꓰˍ ꓡꓳ꓿ ꓮ ꓟꓶ ꓠꓬ ᐊܠ-ꓔꓲ-ꓠꓴ ꓒꓵꓽ ꓶ ꓦ ꓗꓪ ꓟ ꓒꓵꓽ ꓶ ꓔꓯ ꓐꓯ ꓔꓬ ꓥ꓿ ꓟꓴꓽ ꓗꓪ ꓗꓪ ꓟ ꓒꓵꓽ ꓶ ꓦ ꓗꓪ ꓟ ꓒꓵꓽ ꓶ ꓠꓬ ꓟꓲ ꓠꓯ ꓗꓪ ꓟ ꓒꓵꓽ ꓶ ꓔꓯ ꓘꓳ ꓙꓰˍ ꓡꓳ ꓐꓯ ꓫꓵꓽ ꓥ꓿ ꓟꓲ ꓠꓯ ꓗꓪ ꓟ ꓒꓵꓽ ꓶ ꓠꓬ ꓠꓴ ꓟꓬ ꓙꓳ ꓥ ꓟꓲ ꓟꓲ ꓠꓯ ꓗꓪ ꓙꓳˍ ꓡꓳ ꓫꓵꓽ ꓡꓰ ꓪꓴꓽ ꓟꓶ ꓓ ꓥꓳ꓿ ꓞꓳ ꓐꓳ ꓒ ꓕꓲ ꓪꓽ ꓟ ꓬꓲ ꓬꓰ-ꓢꓴ ꓡꓰ ꓐꓯˍ ꓟ ꓔꓯ ꓥꓳꓽ ꓗꓪ ꓬꓲ ꓤ ꓟꓬ ꓶꓼ ꓫꓬ ꓟꓶ ꓡꓰ ꓟ ꓑꓶꓸ ꓓꓴ ꓤ ꓗꓹ ꓦꓲ ꓖꓶ ꓒꓬꓽ ꓖꓶ ꓢꓲ ꓠꓬꓲ ꓤ ꓗꓹ ꓦꓲ ꓬꓲ ꓓꓽ ꓟꓸ ꓫꓬꓹ ꓠꓴ꓿ ꓬꓲ ꓓꓽ ꓟꓸ ꓫꓬꓹ ꓗꓷ ꓠꓬ ꓬꓲ ꓶꓻ ꓟꓬ ꓔꓯ ꓠꓬ ꓠꓴ ꓠꓬ ꓙꓽ ꓫꓸ ꓟ ꓚꓬꓴ ꓕꓲ ꓪꓽ ꓧꓪ ꓗꓷ ꓔ ꓟ ꓕꓱ ꓟ ꓜꓽ ꓢꓲ ꓠꓬꓲ ꓢꓯꓸ ꓔꓬ ꓚꓬꓴ ꓕꓱ ꓡꓱ ꓐꓯˍ ꓥ꓿ ꓡꓱ ꓐꓯ ꓠꓬ ꓒꓵꓽ ꓶ ꓟꓬ ꓧꓪ ꓟꓶ ꓡꓰ ꓟ ꓑꓶꓸ ꓓꓴ ꓖꓳ ꓡꓱ ꓟꓲ ꓪꓴ-ꓢ ꓡꓰ ꓐꓯˍ ꓕꓯ ꓠꓬꓲꓸ ꓟꓶ ꓘꓶꓼ ꓠꓴ ꓔꓯ ꓥꓪ ꓧꓪ ꓡ ꓥꓳ꓿ ꓠꓴ ꓦ ꓔꓯ ꓥꓪ ꓧꓳꓽ ꓔꓯꓹ ꓙꓰˍ ꓥꓳ꓾ ꓠꓴ ꓶꓻ ꓟꓬ ꓔꓯ ꓥꓪ ꓡꓰ ꓣꓴ ꓔꓯꓹ ꓙꓰˍ ꓥꓳ꓿ ꓕꓱ ꓡꓱ ꓐꓯˍ ꓥ꓿ ꓖꓳ ꓡꓱ ꓠꓬꓲ ꓡꓰ ꓟꓲ ꓠꓯ ꓗꓪ ꓒꓵꓽ ꓗꓷ ꓠꓹ ꓟ ꓒꓵꓽ ꓶ ꓖꓳ ꓟ ꓠꓬ ꓟꓴꓽ ꓗꓪ ꓗꓪ ꓔꓯꓹ ꓙꓰ ꓟꓽ ꓠꓳ꓿ ꓟꓲ ꓠꓯ ꓗꓪ ꓗꓷ ꓔꓲ ꓬꓰꓳ꓿ ꓟꓲ ꓠꓯ ꓗꓪ ꓠꓬ ꓜꓽ ꓙꓲˍ ꓥꓳ꓿ ꓖꓳ ꓡꓱ ꓟꓲ ꓟꓴꓽ ꓗꓪ ꓒꓵꓽ ꓶ ꓟꓽ ꓒꓬꓱꓼ ꓡ꓿ ꓪꓴ-ꓢ ꓔꓯ ꓟꓽ ꓡꓯꓼ ꓙꓱ ꓔ꓿ ꓬꓲ ꓚꓲ ꓛꓬ ꓦ ꓔꓯ ꓡꓯꓼ ꓙꓱ ꓗꓷ ꓟ ꓑꓶꓸ ꓓꓴ ꓬꓲ ꓚꓲ ꓛꓬ ꓦ ꓔꓯ ꓟ ꓪꓴ-ꓢ ꓡꓰ ꓣꓴ ꓔꓯꓹ ꓙꓰ ꓕꓯ ꓬꓲ ꓒꓵꓽ ꓶ ꓕꓱ ꓟ ꓠꓬ ꓬꓲ ꓢꓲ ꓒꓽ ꓟꓽ ꓙꓳ ꓡꓳ꓿ ꓖꓳ ꓡꓱ ꓠꓬꓲ ꓟꓲ ꓠꓯ ꓗꓪ ꓟ ꓒꓵꓽ ꓶ ꓠꓬ ꓟꓽ ꓙꓲ ꓫꓬ ꓟ ꓒꓵꓽ ꓶ ꓥ꓿ ꓟꓬ ꓛꓲ ꓙꓳˍ ꓥ ꓟꓲ ꓟꓴꓽ ꓗꓪ ꓗꓪ ꓟ ꓒꓵꓽ ꓶ ꓔꓯ ꓔꓯꓹ ꓟꓽ ꓟꓵ ꓕꓱ ꓡꓱ ꓐꓯ ꓫꓵꓽ ꓥ꓿ ꓖꓳ ꓡꓱ ꓠꓬꓲ ꓪꓴ-ꓢ ꓠꓬ ꓟꓲ ꓠꓯ ꓗꓪ ꓟ ꓒꓵꓽ ꓶ ꓕꓱ ꓟ ꓔꓯ ꓦ ꓡꓱ ꓐꓳ ꓐꓳˍ ꓡꓰ ꓣꓱꓽ ꓗꓴꓸ ꓢꓴ ꓔꓯ ꓧꓪ ꓔꓬ ꓠꓴ꓿ ꓟꓲ ꓠꓯ ꓗꓪ ꓟ ꓒꓵꓽ ꓶ ꓔꓯ ꓦ ꓡꓱ ꓐꓳ ꓐꓳˍ ꓡꓰ ꓣꓱꓽ ꓐ ꓡ꓾ ꓢꓯꓼ ꓕꓵꓼ ꓐ ꓡ꓾ ꓣꓱꓽ ꓬꓰ ꓐ ꓡ ꓐꓷˍ ꓠꓬ ꓟꓴꓽ ꓗꓪ ꓗꓪ ꓟ ꓒꓵꓽ ꓶ ꓔꓱꓹ ꓚꓵˍ ꓟ ꓒꓵꓽ ꓶ ꓬꓲ ꓔꓯ ꓡꓯꓼ ꓙꓱˍ ꓥꓳ ꓕꓱ ꓡꓱ ꓐꓯˍ ꓥ꓿ ꓬꓳ-ꓢꓷ꓾ ꓬ-ꓗꓴ ꓬꓲ ꓤ ꓬꓳ-ꓢꓷ ꓕꓱ ꓕꓲ ꓪꓽ ꓠꓬ ꓬꓲ ꓞꓲ ꓣꓳˍ ꓕꓯ ꓡꓰ ꓜꓽ ꓖꓴ ꓡꓯꓸ ꓗꓹ ꓕꓯ ꓡꓰ ꓟꓲꓽ ꓕꓯꓽ ꓢꓲ ꓗꓪ ꓬꓲ ꓙꓵꓽ ꓪ ꓡꓱ ꓫꓵꓽ ꓟꓶ ꓠ ꓗꓹ꓾ ꓟꓲꓽ ꓐꓬꓱꓽ ꓘꓶꓽ ꓡꓱ ꓫꓵꓽ ꓙꓳˍ ꓐꓯˍ ꓟ ꓙꓵꓽ ꓠꓬ ꓪꓴ-ꓢ ꓡꓰ ꓬꓲ ꓔꓯ ꓬꓲꓼ ꓟꓬ ꓗꓪ ꓚꓳ ꓟꓳꓸ ꓖꓶ ꓗꓷꓳ꓿ ꓬꓲꓼ ꓟꓬ ꓗꓪ ꓚꓳ ꓟꓳꓸ ꓖꓶ ꓗꓷ ꓕꓯ ꓬꓲ ꓬꓲꓼ ꓟꓬ ꓘꓳ ꓔ ꓟ ꓟꓲꓽ ꓐꓬꓱꓽ ꓘꓶꓽ ꓖꓳ ꓟ ꓟꓶ ꓠꓹ ꓟ ꓐꓱ ꓶ ꓠꓬ ꓟꓲ ꓠꓯ ꓗꓪ ꓢꓯꓸ ꓔꓬ ꓕꓯ ꓬꓲ ꓔꓯ ꓕꓲ ꓝꓸ ꓕꓲ ꓝꓸ ꓕꓱ ꓜꓻ ꓠꓬꓲ ꓓꓴ ꓔꓳꓹ ꓜꓳꓽ ꓟꓶˍ ꓥ꓿ ꓬꓲ ꓪꓴꓸ ꓕꓲ ꓝꓸ ꓟ ꓠꓬ ꓬꓲ ꓮ ꓬꓲꓼ ꓐꓴ ꓡꓰ ꓬꓲ ꓔꓯ ꓬꓲ-ꓙꓲ ꓟꓵꓽ ꓗꓪ ꓚꓳ ꓑꓸ ꓬꓰ ꓠꓹ ꓟ ꓪꓴꓽ ꓗꓷꓳ꓿ ꓬꓲ-ꓙꓲ ꓟꓵꓽ ꓗꓪ ꓛꓲ ꓔꓯ ꓒꓳ-ꓕꓲ-ꓩ ꓦꓲ ꓗꓪ ꓚꓳ ꓑꓸ ꓒꓬꓱꓼ ꓡꓳ꓿ ꓮ ꓔꓯ ꓚꓳ ꓑꓸ ꓖꓳ ꓟ ꓔꓯ ꓒꓳ-ꓕꓲ-ꓩ ꓠꓬ ꓦ ꓡꓱ ꓐꓳ ꓡꓰ ꓟ ꓑꓶꓸ ꓓꓴ ꓬꓲ ꓦꓲ ꓗꓪ ꓟ ꓒꓵꓽ ꓶ ꓮꓽ ꓙꓵ ꓬꓳ-ꓢꓷ ꓔꓯ ꓡꓯꓼ ꓙꓱ ꓗꓷꓳ꓿ ꓟꓽ ꓡꓯꓼ ꓙꓱ ꓔ ꓟ ꓠꓬ ꓕꓲ ꓫꓵꓽ ꓡꓰ ꓙꓳˍ ꓠꓴ꓿ ꓮꓸ ꓫꓵ ꓥ ꓐꓯ ꓔ꓿ ꓬꓲ ꓤ ꓟꓶ ꓒꓳ-ꓕꓲ-ꓩ ꓬꓲ ꓤ ꓟꓶ ꓠꓬ ꓬꓳ-ꓢꓷ ꓔꓯ ꓟꓽ ꓡꓯꓼ ꓙꓱ ꓔ ꓠꓴ꓿ ꓠꓱꓸ ꓐꓯꓼ ꓟ ꓒꓵꓽ ꓶ ꓮꓽ ꓙꓵ ꓦꓲ ꓘꓴꓽ ꓟꓬꓽ ꓙꓰ ꓬꓲ ꓔꓯ ꓡꓯꓼ ꓙꓱ ꓗꓷꓳ꓿ ꓖꓳ ꓡꓱ ꓕꓯ ꓦ ꓡꓱ ꓐꓳˍ ꓟ ꓑꓶꓸ ꓓꓴ ꓬꓲ ꓢꓲ ꓒꓽ ꓠꓬ ꓟꓲꓽ ꓐꓬꓱꓽ ꓘꓶꓽ ꓙꓲ ꓔꓯ ꓡꓯꓼ ꓙꓱ ꓗꓷˍ ꓟꓲ ꓬꓲ ꓢꓲ ꓟ ꓟ ꓟꓽ ꓗꓹ ꓛꓲ꓿ ꓬꓲ ꓢꓲ ꓟ ꓟ ꓠꓬ ꓟꓬ ꓦꓯꓸ ꓢꓴ ꓖꓳ ꓡꓱ ꓗꓷ ꓡꓰ ꓕꓯ ꓬꓲ ꓔꓯ ꓝꓴꓲ ꓠꓯꓸꓼ ꓗꓪ ꓓꓵꓽ ꓡꓰ ꓠꓹ ꓟ ꓜꓻ ꓠꓬꓲ ꓡꓳ꓿ ꓜꓻ ꓠꓬꓲ ꓡ ꓟꓲ ꓟꓸ ꓟꓲ ꓗꓪ ꓐꓯ ꓕꓯ ꓥꓶˍ ꓟ ꓔꓯ ꓐꓰ ꓟꓽ ꓢꓲꓽ ꓟ ꓟꓽ ꓫꓬ ꓟ ꓔꓯ ꓐꓰ ꓮ ꓡꓲ ꓬꓰ ꓐꓯ ꓔ ꓣꓱꓽ ꓔꓯ ꓛꓰꓹ ꓙꓰ ꓣꓳ꓿ ꓛꓰꓹ ꓙꓰ ꓐꓯ ꓕꓲ ꓘꓶꓽ ꓟ ꓠꓬ ꓧꓪꓽ ꓖꓼ ꓢꓴ ꓟꓲ ꓙꓰ ꓗꓪ ꓧꓪ ꓔꓶ ꓙꓰ ꓟ ꓡꓰ ꓔꓶ ꓛꓰ ꓙꓰ ꓐꓯ ꓫꓵꓽ ꓥ꓿ ꓥ ꓑ ꓕꓲ ꓗꓪ ꓔ ꓔꓬ ꓕ ꓦꓲ ꓔꓬ ꓠꓲ ꓞꓹ ꓠꓲ ꓞꓹ ꓙꓲ ꓙꓲ ꓕꓱ ꓡꓱ ꓐꓯ ꓫꓵꓽ꓿ ꓮ ꓕꓯ ꓬꓳ-ꓢꓷ ꓟꓲ ꓬꓲ ꓖꓳ ꓡꓱ ꓬꓰ ꓗꓷꓳ꓿ ꓖꓳ ꓡꓱ ꓬꓰ ꓗꓷ ꓟ ꓑꓶꓸ ꓓꓴ ꓝꓮꓲ ꓕꓲ ꓚ ꓐꓱ ꓓꓴꓽ ꓗꓪ ꓕꓲ ꓧꓪꓹ ꓔꓬ ꓠ ꓗꓷ ꓡꓳ꓿ ꓐꓱ ꓓꓴꓽ ꓗꓪ ꓔꓬ ꓟꓲ ꓐꓱ ꓓꓴꓽ ꓢꓲꓽ ꓒ ꓬꓲ ꓔꓯ ꓦ ꓡꓱ ꓐꓳˍ ꓟ ꓦ ꓡꓱ ꓐꓳˍ꓿ ꓮꓽ ꓘꓶꓸ ꓦ ꓡꓱ ꓐꓳˍ꓿ ꓮꓸ ꓫꓵ ꓑꓶꓸ ꓓꓴ ꓥ ꓐꓯ ꓕꓯ ꓬꓳ-ꓢꓷ ꓔꓯ ꓝꓲ ꓔ ꓟ ꓟꓬꓱꓽ ꓥ ꓔ ꓑꓳꓸ ꓠꓬ ꓦ ꓡꓱ ꓐꓳ ꓐꓳˍ ꓡꓰ ꓬꓰ ꓐ ꓡ ꓫꓵꓽ꓿ ꓦ ꓡꓱ ꓐꓳˍ ꓟ ꓑꓶꓸ ꓓꓴ ꓐꓱ ꓓꓴꓽ ꓗꓪ ꓙꓲꓽ ꓠꓹ ꓟ ꓙꓲꓽ ꓪ ꓬꓲ ꓔꓯ ꓖꓶ ꓗꓷꓳ꓿ ꓮ ꓕꓯ ꓗꓸ ꓠꓯꓸ ꓠꓬ ꓪ ꓔꓲ ꓬꓲ-ꓙꓲ ꓟꓵꓽ ꓗꓪ ꓟ ꓪ ꓔꓲ ꓑ ꓕꓲ ꓗꓪ ꓟ ꓙꓲꓽ ꓪ ꓙꓳ ꓢꓴ ꓖꓳ ꓡꓱ ꓒꓬꓱꓼ ꓡꓳ꓿ ꓖꓳ ꓟ ꓠꓬ ꓪꓴ-ꓢ ꓬꓲ ꓔꓶ ꓙꓱꓼ꓿ ꓮ ꓕꓯ ꓪꓴ-ꓢ ꓬꓲ ꓔꓶ ꓙꓱꓼ ꓕꓱ ꓟ ꓗꓪ ꓛꓲ ꓠꓹ ꓟ ꓐꓱ ꓶ ꓠꓬ ꓦ ꓡꓱ ꓐꓳˍ ꓟ ꓟꓬꓱꓽ ꓕꓲ ꓚ ꓕꓲ ꓚ ꓕꓲ ꓚ ꓬꓲ ꓕꓱ ꓡꓱ ꓬꓰ ꓓꓯ ꓙꓰˍ꓿ ꓖꓳ ꓟ ꓡꓰ ꓐꓰ ꓥꓪ ꓠꓬꓲꓸ ꓠꓬꓲ ꓣꓳ ꓔꓯ ꓟꓲ ꓪꓴ-ꓢ ꓡꓰ ꓟꓴꓽ ꓗꓪ ꓗꓪ ꓟ ꓒꓵꓽ ꓶ꓾ ꓦ ꓗꓪ ꓟ ꓒꓵꓽ ꓶ ꓡꓯꓼ ꓙꓱ ꓡ ꓠꓹ ꓟ ꓐꓱ ꓶ ꓠꓬ ꓟꓲ ꓠꓯ ꓗꓪ ꓟ ꓒꓵꓽ ꓶ ꓔꓯ ꓡꓰ ꓬꓰ ꓐꓯˍ ꓦ ꓡꓱ ꓐꓳ ꓠ ꓗꓹ ꓠꓴ꓿ ꓟꓲ ꓠꓯ ꓗꓪ ꓟ ꓪꓴ-ꓢ ꓡꓰ ꓡꓯꓼ ꓙꓱ ꓡ ꓟ ꓟꓬꓱꓽ ꓐꓬꓱꓼ ꓘꓶꓽ ꓕꓯ ꓟ ꓔꓯ ꓣꓳ ꓦ ꓡꓱ ꓐꓳ ꓐꓷˍ ꓠꓬ ꓦ ꓗꓪ ꓟ ꓔꓱꓹ ꓚꓵˍ ꓟ ꓒꓵꓽ ꓶ ꓕꓯ ꓟ ꓣꓳ ꓔꓯ ꓡꓯꓼ ꓙꓱˍ ꓥꓳ꓿ ꓦ ꓗꓪ ꓟ ꓟꓬꓱꓽ ꓡꓯꓼ ꓙꓱˍ ꓥꓳ ꓐꓯˍ ꓥꓳ ꓡꓯ ꓥ꓿ ꓦ ꓗꓪ ꓟ ꓟꓬꓱꓽ ꓪꓴ-ꓢ ꓟꓬꓱꓽ ꓗꓪ ꓟꓬꓱꓽ ꓐꓬꓱꓼ ꓘꓶꓽ ꓕꓲ ꓟ ꓗꓸ ꓠꓯꓸ ꓕꓲ ꓟ ꓕꓲ ꓚ ꓗꓸ ꓠꓯꓸ ꓕꓲ ꓚ ꓣꓳ ꓔꓯ ꓡꓯꓼ ꓙꓱˍ ꓥꓳ꓿ ꓖꓳ ꓡꓱ ꓠꓬꓲ ꓦ ꓗꓪ ꓟ ꓔꓱꓹˍ ꓟ ꓒꓵꓽ ꓶ ꓔꓱꓹ ꓚꓵˍ ꓟ ꓕꓱ ꓟ ꓠꓬ ꓟꓲ ꓠꓯ ꓗꓪ ꓟ ꓒꓵꓽ ꓶ ꓡꓰ ꓐꓰ ꓟꓽ ꓗꓹ꓿ ꓟꓲ ꓠꓯ ꓗꓪ ꓟ ꓠꓬ ꓟꓲ ꓠꓯ ꓗꓪ ꓖꓴ ꓡꓰˍ ꓥꓳ꓿ ꓟꓲ ꓠꓯ ꓗꓪ ꓟ ꓒꓵꓽ ꓶ ꓠꓬ ꓮ ꓟꓬ ꓙꓳˍ ꓟꓲ ꓟꓲ ꓠꓯ ꓗꓪ ꓖꓴ ꓡꓰ ꓓꓴˍ ꓡꓰ ꓥꓳ꓿ ꓕꓱ ꓟ ꓔꓯ ꓣꓳ ꓦ ꓡꓱ ꓟꓽ ꓐꓳ ꓐꓷˍ ꓠꓬ ꓔꓱꓹˍ ꓟ ꓪꓴ-ꓢ ꓬꓲ ꓒꓵꓽ ꓶ ꓕꓱ ꓟ ꓟꓽ ꓡꓯꓼ ꓙꓱ ꓡ꓿ ꓦ ꓗꓪ ꓟ ꓒꓵꓽ ꓶ ꓟꓽ ꓡꓯꓼ ꓙꓱ ꓡ ꓕꓱ ꓡꓱ ꓐꓯ ꓫꓵꓽ ꓥꓳ ꓥ꓿ ꓖꓳ ꓡꓱ ꓠꓬ ꓣꓳ ꓪꓴ-ꓢ ꓡꓰ ꓟꓲ ꓠꓯ ꓗꓪ ꓣꓳ ꓔꓯ ꓡꓯꓼ ꓙꓱ ꓡ ꓟ ꓐꓳ ꓶ ꓒꓵꓽ ꓶ ꓕꓱ ꓟ ꓔꓯ ꓣꓳ ꓦ ꓡꓱ ꓐꓳ ꓗꓴˍ ꓐꓷˍ ꓠꓬ ꓦ ꓗꓪ ꓟ ꓒꓵꓽ ꓶ꓾ ꓔꓱꓹˍ ꓟ ꓒꓵꓽ ꓶ꓾ ꓒꓵꓽ ꓶ ꓚꓵ ꓕꓲ ꓞꓲꓼ ꓕꓲ ꓑ ꓟ ꓒꓵꓽ ꓶ ꓕꓱ ꓟ ꓣꓳ ꓔꓯ ꓡꓯꓼ ꓙꓱˍ ꓥꓳ ꓕꓱ ꓡꓱ ꓐꓯˍ ꓟ ꓥꓳ꓿ ꓖꓳ ꓡꓱ ꓠꓬꓲ ꓪꓴ-ꓢ ꓟꓬꓱꓽ ꓬꓰ ꓢꓴ ꓥ ꓔ ꓑꓳꓸ ꓪꓴ-ꓢ ꓡꓰ ꓦ ꓡꓱ ꓐꓳ ꓢꓲ ꓠꓬꓲ ꓟꓬꓱꓽ ꓐꓬꓱꓼ ꓘꓶꓽ ꓡꓯꓼ ꓙꓱ ꓔ ꓫꓵꓽ ꓟꓽ ꓥ ꓥ꓿ ꓪꓴ-ꓢ ꓡꓰ ꓦ ꓡꓱ ꓐꓳ ꓢꓲ ꓠꓬꓲ ꓦ ꓗꓪ ꓟ ꓒꓵꓽ ꓶ ꓡꓯꓼ ꓙꓱ ꓔ ꓢꓴ ꓥꓳ ꓐꓯ ꓠꓬ ꓟꓸ ꓟꓲꓽˍ ꓟꓲ ꓙꓽ ꓜꓲꓼ꓾ ꓟꓸ ꓟꓲꓽˍ ꓟꓲ ꓟꓸ ꓗꓴꓸ꓿ ꓞꓳ ꓙꓳˍ ꓟ ꓗꓪˍ ꓟꓲ ꓦ ꓡꓱ ꓐꓳ꓾ ꓟꓬꓱꓽ ꓬꓰˍ ꓟ ꓗꓪˍ ꓟꓲ ꓦ ꓡꓱ ꓐꓳ꓿ ꓕꓱ ꓡꓱ ꓗꓹ ꓥꓳ꓿ ꓞꓳ ꓙꓳˍ ꓟ ꓕꓲ ꓫꓵꓼ ꓥ ꓠꓬ ꓣꓱꓽ ꓬꓰˍ ꓟ ꓕꓲ ꓫꓵꓽ ꓗꓹ ꓐꓷˍ ꓠꓬ ꓦ ꓗꓪ ꓟ ꓔꓱꓹ ꓚꓵˍ ꓟ ꓒꓵꓽ ꓶ ꓡꓯꓼ ꓙꓱ ꓟꓶ ꓢꓴ ꓟꓽ ꓥ꓿ ꓪ ꓔꓯ ꓦ ꓗꓪ ꓟ ꓔꓱꓹ ꓚꓵˍ ꓟ ꓒꓵꓽ ꓶ ꓡꓯꓼ ꓙꓱ ꓔ ꓟ ꓟꓽ ꓥ ꓐꓷˍ ꓠꓬ ꓕꓲ ꓞꓲꓼ ꓕꓲ ꓑ ꓗꓪ ꓛꓲ ꓔꓱꓹ ꓚꓵˍ ꓟ ꓒꓵꓽ ꓶˍ ꓟꓲ ꓟꓽ ꓒꓬꓱꓼ ꓡ꓿ ꓛꓲ ꓡꓰ ꓐꓬ ꓡꓰ ꓓꓴˍ ꓡꓰ ꓥꓳ꓿ ꓟꓲ ꓠꓯ ꓕꓱ ꓟ ꓗꓪ ꓖꓴ ꓡꓰ ꓓꓴˍ ꓡꓰ ꓥꓳ꓿ ꓟꓲ ꓠꓯ ꓗꓪ ꓟ ꓒꓵꓽ ꓶ ꓠꓬ ꓟꓲ ꓠꓯ ꓗꓪ ꓟꓶꓽ ꓬꓲꓼ ꓓꓴˍ ꓡꓰ ꓥꓳ꓿ ꓖꓳ ꓡꓯ ꓟꓲ ꓟꓲ ꓠꓯ ꓗꓪ ꓟ ꓒꓵꓽ ꓶ ꓔꓯ ꓣꓳ ꓦ ꓡꓱ ꓐꓳ ꓐꓳˍ ꓡꓰ ꓣꓱꓽ ꓗꓪ ꓟ ꓪꓴ-ꓢ ꓤ ꓠꓱ ꓥ ꓐꓷˍ ꓠꓬ ꓪꓴ-ꓢ ꓡꓰ ꓦ ꓗꓪ ꓟ ꓒꓵꓽ ꓶˍ ꓟꓲ ꓠꓴ ꓔꓯ ꓡꓯꓼ ꓙꓱ ꓡ ꓥꓳ꓿ ꓦ ꓗꓪ ꓟ ꓟꓬꓱꓽˍ ꓟꓲ ꓠꓴ ꓔꓯ ꓡꓯꓼ ꓙꓱ ꓡ ꓥꓳ꓿ ꓖꓳ ꓡꓱ ꓠꓬꓲ ꓦ ꓗꓪ ꓟ ꓔꓱꓹ ꓚꓵˍ ꓟ ꓦ ꓗꓪ ꓟ ꓒꓵꓽ ꓶ ꓕꓱ ꓟ ꓥꓳ ꓐꓯ ꓠꓬ ꓟꓲ ꓠꓯ ꓗꓪ ꓟ ꓒꓵꓽ ꓶ ꓮꓽ ꓟꓬꓸ ꓙꓳ ꓟ ꓕꓯꓽ ꓢꓲˍ ꓟꓲ ꓘꓳ ꓙꓰˍ ꓮ ꓡꓲ ꓐꓯ ꓠꓬ ꓕꓲ ꓞꓲꓼ ꓕꓲ ꓑ ꓟ ꓒꓵꓽ ꓶ ꓒꓬꓱꓼ ꓡ ꓥ꓿ ꓕꓱ ꓡꓱ ꓐꓯˍ ꓟ ꓥꓳ ꓥ꓿ ꓠꓬ ꓠꓬꓲ ꓓꓴ ꓙꓳˍ ꓝꓮꓲ ꓕꓲ ꓘꓶꓽ 2 ꓕꓲ-ꓟꓳ-ꓕꓲ-ꓪꓴ 2 ꓕꓱ 2 ꓝꓲ꓾ 2 ꓕꓲ-ꓟꓳ-ꓕꓲ-ꓪꓴ 2 ꓕꓱ 2 ꓝꓲ꓾ 2 ꓕꓲ-ꓟꓳ-ꓕꓲ-ꓪꓴ 2 ꓕꓱ 2 ꓝꓲ ꓗꓪ ꓕꓱ ꓡꓱ ꓐꓯˍ ꓥ꓿ ꓝꓮꓲ ꓠꓬꓲ ꓢꓷꓸ ꓙ ꓟꓳ ꓙ ꓢꓴ ꓮꓽ ꓟꓬꓹ ꓣꓳ ꓟꓲꓽ ꓙꓬ ꓗꓪ ꓥꓪ ꓗꓪ ꓐꓰ ꓠꓴ ꓑ ꓙꓽ ꓗꓷ ꓟ ꓕꓱ ꓟꓬ ꓫꓵꓽ ꓠꓬ ꓦ ꓡꓱ ꓐꓳ ꓢꓴˍ ꓐꓰ ꓠꓱꓸ ꓐꓯꓼ ꓢꓴ ꓔꓯˍ ꓟꓲ ꓟꓸ ꓖꓶ ꓐ ꓡ ꓢꓴ ꓔꓯ ꓡꓯꓼ ꓙꓱ ꓖꓶ ꓐꓯˍ ꓡꓳ꓿ ꓕꓱ ꓡꓱ ꓐꓯ ꓔ ꓥ꓿ ꓖꓳ ꓡꓱ ꓠꓬꓲ ꓒꓳ-ꓡꓳ ꓡꓰ ꓕꓲ-ꓟꓳ-ꓕꓲ-ꓪꓴ ꓔꓯ ꓟꓸ ꓖꓶ ꓗꓷ ꓟ ꓦ ꓡꓱ ꓐꓳ ꓢꓴ ꓢꓷꓸ ꓙ ꓟꓳ ꓙ ꓢꓴ ꓮꓽ ꓟꓬꓹ ꓟ ꓟꓲꓽ ꓙꓬ ꓗꓪ ꓬꓲ ꓔꓯ ꓟꓸ ꓖꓶ ꓗꓷ ꓟ ꓡꓯꓼ ꓙꓱ ꓗꓷ ꓟ ꓬꓲ ꓑ ꓙꓽ ꓗꓷ ꓟ ꓬꓲ ꓢꓳ ꓟꓶ ꓗꓷ ꓟ ꓕꓱ ꓟ ꓠꓬ ꓮꓽ ꓟ ꓔꓯ ꓡꓯꓼ ꓙꓱ ꓖꓶ ꓐꓯˍ ꓦ ꓡꓱ ꓐꓳ ꓢꓴˍ ꓐꓰ ꓠꓱꓸ ꓐꓯꓼ ꓢꓴ ꓔꓯ ꓟꓸ ꓖꓶ ꓐ ꓡ ꓢꓴ ꓔꓯ ꓡꓯꓼ ꓙꓱ ꓖꓶ ꓕꓲ ꓐꓯˍ ꓥ꓿ ꓦ ꓡꓱ ꓐꓳˍ ꓟ ꓡ ꓞꓳˍ ꓐꓰ ꓠꓱꓸ ꓐꓯꓼ ꓢꓴ ꓔꓯ ꓟꓸ ꓖꓶ ꓐ ꓡ ꓟ ꓡ ꓞꓳ ꓔꓯ ꓡꓯꓼ ꓙꓱ ꓖꓶ꓿ ꓮ ꓡꓲ ꓐꓯ ꓠꓬ ꓦ ꓡꓱ ꓐꓳ ꓢꓴ ꓔꓯ ꓠꓴ ꓟꓲꓽ ꓐꓬꓱꓽ ꓘꓶꓽ ꓕꓲ ꓟ ꓖꓶ ꓗꓷ ꓐꓷˍ ꓠꓬ ꓠꓴ ꓓꓵꓽ ꓙꓽ ꓫꓸ ꓟꓽ ꓛꓳ꓿ ꓦ ꓡꓱ ꓐꓳˍ ꓟ ꓡ ꓞꓳ ꓥ ꓟ ꓑꓶꓸ ꓓꓴ ꓬꓲ ꓔꓯ ꓡꓯꓼ ꓙꓱ ꓔ ꓟ ꓟꓬꓱꓽ ꓠꓬ ꓬꓲ ꓡꓰ ꓬꓲ ꓓꓳ ꓡꓰ ꓝꓲˍ ꓥꓳ꓿ ꓬꓲ ꓐꓲ ꓡꓰˍ ꓥꓳ꓿ ꓕꓲ ꓕꓱ ꓗꓪ ꓟꓽ ꓠꓽ ꓗꓷ꓿ ꓡꓱ ꓠꓬ ꓣꓳ ꓑ ꓙꓽ ꓗꓷ ꓟ ꓣꓳ ꓢꓳ ꓟꓶ ꓗꓷ ꓟ ꓣꓳ ꓘꓴꓻ ꓣꓳ ꓟꓶ ꓟ ꓕꓱ ꓟ ꓠꓬ ꓣꓳ ꓗꓪ ꓐꓰ ꓕꓲ ꓚ ꓦ ꓡꓱ ꓐꓳˍ ꓟ ꓡ ꓞꓳ ꓔꓯ ꓡꓯꓼ ꓙꓱ ꓖꓶ ꓕꓱ ꓡꓱ ꓐꓯ ꓫꓵꓽ ꓥ꓿ ꓢꓴ ꓔꓯ ꓟꓲ ꓟꓸ ꓖꓶ ꓐ ꓡ ꓢꓴ ꓔꓯ ꓡꓯꓼ ꓙꓱ ꓖꓶ꓿ ꓮ ꓡꓲ ꓐꓯ ꓠꓬ ꓣꓳ ꓕꓱ ꓡꓱ ꓟꓽ ꓡꓯꓼ ꓙꓱ ꓐꓷˍ ꓠꓬ ꓦ ꓡꓱ ꓐꓳ ꓢꓴ ꓔꓯ ꓟꓽ ꓡꓯꓼ ꓙꓱ ꓦ ꓔꓲ ꓖꓪ ꓮꓽ ꓟ ꓔꓯ ꓡꓯꓼ ꓙꓱ ꓜꓳꓽ ꓠꓬ ꓡꓯꓼ ꓙꓱ ꓕꓱ ꓡꓱ ꓬꓰ ꓐꓷˍ ꓠꓬ ꓠꓱꓸ ꓐꓯꓼ ꓢꓴ ꓔꓯ ꓕꓲ ꓚ ꓟꓸ ꓖꓶ ꓙꓰˍ ꓟ ꓟꓽ ꓙꓳ ꓐꓷˍ ꓠꓬ ꓟꓶꓽ ꓬꓰˍ ꓟ ꓟꓶꓽ ꓬꓰˍ ꓟꓶꓽ ꓬꓰˍ ꓥꓳ꓿ ꓙ ꓖꓴ ꓙ ꓐꓽ ꓗꓪ ꓟꓶꓽ ꓬꓰˍ ꓥꓳ꓿ ꓖꓳ ꓡꓱ ꓟꓲ ꓦ ꓡꓱ ꓐꓳ ꓢꓴ ꓔꓯ ꓡꓯꓼ ꓙꓱ ꓐꓷˍ ꓠꓬ ꓟꓲꓽ ꓐꓬꓱꓽ ꓘꓶꓽ ꓕꓱ ꓟ ꓬꓲꓻ ꓐꓲ ꓡꓰ ꓝꓲˍ ꓥꓳ ꓕꓱ ꓡꓱ ꓐꓯˍ ꓟ ꓥꓳ꓿ ꓖꓳ ꓡꓱ ꓠꓬꓲ ꓕꓱ ꓕꓲ ꓘꓶꓽ ꓡꓯꓼ ꓙꓱ ꓖꓶ ꓐꓯˍ ꓟ ꓕꓱ ꓕꓲ ꓘꓶꓽ ꓥ꓿ ꓡꓯꓼ ꓙꓱ ꓖꓶ꓾ ꓡꓯꓼ ꓙꓱ ꓖꓶ ꓐꓯˍ ꓟ ꓕꓱ ꓕꓲ ꓘꓶꓽ ꓠꓬ ꓚꓰ ꓥꓳꓽ ꓗꓪ ꓠꓬ ꓒ-ꓣ-ꓕꓴ ꓕꓱ ꓡꓱ ꓐꓯ ꓔ ꓥ꓿ ꓒ-ꓣ-ꓕꓴ꓾ ꓳ꓾ ꓳ꓾ ꓒ-ꓣ-ꓕꓴ ꓕꓱ ꓡꓱ ꓐꓯˍ ꓥ꓿ ꓒ-ꓣ-ꓕꓴ ꓡꓯꓼ ꓙꓱ ꓖꓶ ꓕꓱ ꓡꓱ ꓐꓯ ꓕꓲ ꓘꓶꓽ ꓟ ꓮ ꓕꓯ ꓕꓱ ꓟ ꓠꓬꓲꓽ ꓘꓶꓽ ꓔ ꓔ ꓥ꓿ ꓒ-ꓣ-ꓕꓴ ꓕꓱ ꓟ ꓠꓬ ꓒ-ꓣ ꓐꓯˍ ꓟ ꓕꓲ ꓘꓶꓽ ꓥ꓿ ꓒ-ꓣ ꓕꓲ ꓘꓶꓽ꓾ ꓮ ꓕꓯ ꓕꓴ ꓕꓲ ꓘꓶꓽ꓾ ꓕꓲ ꓒ-ꓣ-ꓕꓴ꓿ ꓒ-ꓣ ꓐꓯ ꓕꓯ ꓒ ꓕꓲ ꓗꓪ ꓔꓬ ꓢꓴ꓾ ꓒ ꓕꓲ ꓗꓪ ꓔꓬ ꓢꓴ꓾ ꓥ ꓠꓬ ꓧꓪꓽ ꓕꓲ ꓒꓳꓹ ꓗꓪ ꓕꓲ ꓞꓹ ꓢꓴ ꓥ꓿ ꓥ ꓠꓬ ꓠꓴ ꓒ ꓕꓲ ꓗꓪ ꓔꓬ ꓢꓴ ꓕꓱ ꓡꓱ ꓟꓲ ꓐꓯ ꓓꓻ ꓥ꓿ ꓒ-ꓣ ꓐꓯ ꓕꓲ ꓘꓶꓽ ꓟ ꓖꓳ ꓕꓲ ꓠꓬꓲ ꓔꓴ ꓗꓪ ꓡꓯꓼ ꓒꓯꓹ ꓝꓸ ꓔ ꓥ꓿ ꓡꓯꓼ ꓒꓯꓹ ꓝꓸ ꓕꓯ ꓜꓽ ꓟꓶ ꓜꓽ ꓔꓯˍ ꓟꓲ ꓛꓳ ꓢꓴ ꓕꓲ ꓣꓳ ꓙꓳ꓾ ꓞꓳ ꓑ ꓜꓽ ꓔꓯˍ ꓟꓲ ꓛꓳ ꓢꓴ ꓕꓲ ꓣꓳ ꓙꓳ꓿ ꓥꓪ ꓜꓽ ꓮ ꓒꓴ ꓟ ꓡꓯꓼ ꓒꓯꓹ ꓝꓸ ꓕꓯ ꓠꓬ ꓜꓽ ꓔꓯ ꓛꓳ ꓢꓴ ꓥꓪꓽ ꓣꓳ꓾ ꓜꓽ ꓟꓶ ꓜꓽ ꓔꓯ ꓛꓳ ꓢꓴ ꓥꓪꓽ ꓣꓳ ꓕꓱ ꓙꓳˍ ꓥ꓿ 10 ꓣꓳ꓿ ꓡꓯꓼ ꓟꓴ ꓖꓳ ꓕꓲ ꓠꓬꓲ ꓔꓴ ꓗꓪ ꓝꓸ ꓕꓯ ꓟꓲ ꓜꓽ ꓟꓶ ꓜꓽ ꓔꓯ ꓛꓳ ꓢꓴ ꓕꓲ ꓣꓳ꓾ ꓞꓳ ꓑ ꓜꓽ ꓔꓯ ꓛꓳ ꓢꓴ ꓕꓲ ꓣꓳ꓿ ꓔꓯ ꓛꓳ ꓢꓴ ꓖꓳ ꓟ ꓖꓳ ꓟ ꓔꓯ ꓮ ꓡꓲ ꓐꓯˍ꓾ ꓒ-ꓣ ꓟꓯꓸ ꓡꓰ ꓟ ꓒ ꓕꓲ ꓗꓪ ꓔꓬ ꓢꓴ ꓐꓯ ꓠꓬꓲ꓾ ꓟꓯꓸ ꓡꓰ ꓟ ꓔꓯ ꓕꓲ ꓞꓹ ꓢꓴ ꓟꓯꓸ ꓡꓰ ꓒ ꓒ ꓕꓲ ꓗꓪ ꓔꓬ ꓢꓴ꓿ ꓖꓳ ꓟ ꓠꓬꓲ ꓟꓯꓸ ꓡꓰ ꓟ ꓬꓲ ꓒ ꓒ-ꓣ ꓮ ꓔꓯ ꓧꓪꓽ ꓕꓲ ꓒꓳꓹ ꓗꓪ ꓣꓳ ꓔꓯ ꓕꓲ ꓞꓹ ꓢꓴ ꓣꓳ ꓒ ꓕꓲ ꓗꓪ ꓔꓬ ꓢꓴ ꓕꓱ ꓡꓱ ꓐꓯ ꓕꓲ ꓘꓶꓽ ꓟ ꓒ-ꓣ꓿ ꓮ ꓔꓯ ꓕꓴ꓾ ꓕꓴ ꓐꓯ ꓕꓲ ꓘꓶꓽ ꓟ ꓠꓬ ꓗꓷˍ ꓟ ꓡꓯꓼ ꓙꓱˍ ꓟ꓾ ꓗꓷˍ ꓟ ꓐꓯ ꓕꓯ ꓕꓱ ꓡꓱ ꓗꓷ ꓖꓶˍ ꓟ ꓥ꓾ ꓗꓷ ꓖꓶˍ ꓟ꓾ ꓗꓷ ꓖꓶˍ ꓟ꓾ ꓡꓯꓼ ꓙꓱˍ ꓟ꓾ ꓡꓯꓼ ꓙꓱ ꓖꓶˍ ꓟ꓿ ꓥ ꓠꓬ ꓡꓯꓽ ꓘꓳˍ ꓟ ꓐꓯ ꓕꓯ ꓡꓰ ꓢꓲ ꓡꓯꓽ ꓘꓳˍ꓾ ꓡꓯꓽ ꓘꓳˍ ꓟ꓿ ꓥꓪ ꓡꓰ ꓟꓽ ꓔꓯꓹ ꓗꓷ ꓔ ꓥꓪ ꓗꓪ ꓙꓳ ꓕꓲ ꓝꓸ ꓥꓪ ꓑ ꓕꓲ ꓔꓬ ꓢꓴ ꓔꓯ ꓕꓱ ꓡꓯꓼ ꓙꓱ ꓗꓷ꓿ ꓥ ꓕꓯ ꓥꓪ ꓑ ꓕꓲ ꓔꓬ ꓢꓴ ꓖꓳ ꓟ ꓡꓰ ꓑ ꓕꓲ ꓔꓬ ꓢꓴ ꓔꓯ ꓕꓲ ꓝꓸ ꓡꓯꓼ ꓙꓱ ꓗꓷ ꓔꓷꓹ ꓕꓯ ꓟꓲ ꓖꓳ ꓡꓱ ꓫꓵꓽ ꓕꓲ ꓫꓵꓽ ꓟꓽ ꓙꓳ꓿ ꓡ ꓞꓳ ꓡꓲ ꓣꓳ ꓡꓲ ꓣꓳ ꓕꓲ ꓣꓳ ꓕꓲ ꓗꓴ ꓗꓪ ꓔꓬ ꓕꓲ ꓕꓲ ꓣꓳ ꓟ ꓕꓲ ꓫꓵꓽ ꓔꓯꓹ ꓔ ꓢꓲ ꓠꓬꓲ ꓔꓷꓹ ꓔꓷꓹ ꓢꓲ ꓠꓬꓲ ꓗꓴꓸ ꓕꓲ ꓣꓳ ꓟ ꓔꓯꓹ ꓗꓪ ꓔꓷꓹ ꓑꓲ ꓠꓬ ꓬꓲ ꓔꓯꓹ ꓔ ꓟ ꓖꓳ ꓟ ꓖꓳ ꓕꓲ ꓣꓳ ꓔꓯ ꓡꓯꓼ ꓙꓱ ꓗꓷ ꓡꓯꓽ ꓘꓳˍ ꓗꓷ꓿ ꓮ ꓕꓯ ꓖꓳ ꓕꓲ ꓣꓳ ꓟ ꓕꓲ ꓧꓪ ꓕꓲ ꓟ ꓔꓯꓹ ꓢꓲ ꓠꓬꓲ ꓔꓷꓹ ꓕꓯ ꓗꓴꓸ ꓕꓲ ꓣꓳ ꓟ ꓔꓯ ꓕꓲ ꓚ ꓡꓯꓽ ꓘꓳˍ ꓕꓱ ꓕꓱ ꓡꓱ ꓬꓰˍ ꓟ ꓠꓬ ꓕꓴ ꓕꓲ ꓗꓷ ꓖꓶˍ ꓟ ꓡꓯꓼ ꓒꓯꓹ ꓗꓪ ꓗꓷ ꓖꓶˍ ꓟ ꓡꓯꓼ ꓙꓱ ꓩꓴ ꓗꓷˍ ꓟ ꓡꓯꓽ ꓘꓳˍ ꓩꓴ ꓗꓷˍ ꓟ ꓒ-ꓣ ꓐꓯ ꓕꓯ ꓑ ꓕꓲ ꓗꓪ ꓣꓳ ꓔꓯ ꓕꓲ ꓞꓹ ꓢꓴ ꓕꓱ ꓡꓱ ꓐꓯ ꓠꓬ ꓒ-ꓣ-ꓕꓴ ꓐꓯ ꓕꓯ ꓮ ꓡꓲ ꓐꓱ ꓫꓵꓽ ꓥ ꓡꓯꓼ ꓙꓱ ꓖꓶ ꓐꓯˍ ꓟ ꓕꓱ ꓕꓲ ꓘꓶꓽ ꓠꓬ ꓣꓳ ꓑ ꓕꓲ ꓗꓪ ꓔꓬ ꓢꓴ ꓔꓯ ꓖꓶ ꓩꓴ ꓗꓷ ꓡꓯꓼ ꓙꓱ ꓖꓶ ꓩꓴ꓿ ꓮ ꓕꓯ ꓬꓲ ꓟꓲ ꓬꓲ ꓑ ꓕꓲ ꓗꓪ ꓔꓬ ꓢꓴ ꓔꓯ ꓬꓲ ꓡꓰ ꓕꓲ ꓚ ꓡꓯꓼ ꓙꓱ ꓖꓶ ꓩꓴ꓿ ꓦ ꓡꓱ ꓐꓳ ꓢꓴ ꓖꓳ ꓟ ꓔꓯ ꓡꓯꓼ ꓙꓱ ꓐꓱ ꓫꓵꓽ ꓢꓲ ꓥ ꓥ꓿ ꓦ ꓡꓱ ꓟꓽ ꓐꓳ ꓢꓴ ꓔꓯ ꓡꓯꓼ ꓙꓱ ꓗꓷ ꓐꓯ ꓠꓴ ꓬꓲ ꓔꓯ ꓡꓯꓼ ꓙꓱ ꓗꓷ ꓬꓲ ꓕꓲ ꓚ ꓢꓴ ꓔꓯ ꓟꓽ ꓡꓯꓼ ꓙꓱ ꓔꓯ ꓟꓶꓽ ꓡꓰꓳ꓿ ꓒꓲꓼ ꓬꓰꓳ꓿ ꓟꓲꓽ ꓬꓲ ꓟꓽ ꓒꓲꓼ ꓡꓳ꓿ ꓮ ꓕꓯ ꓦ ꓡꓱ ꓐꓳˍ ꓟ ꓡ ꓞꓳ ꓔꓯ ꓐꓯ ꓠꓬ ꓠꓴ ꓕꓲ ꓫꓵꓽ ꓬꓲ ꓔꓯ ꓡꓯꓼ ꓙꓱ ꓗꓷ ꓠꓬ ꓬꓲˍ ꓟꓲ ꓕꓲ ꓚ ꓦ ꓡꓱ ꓐꓳ ꓐꓳˍ ꓡꓰ ꓗꓪ ꓠꓱꓸ ꓐꓯ ꓕꓲ ꓣꓳ ꓔꓯ ꓡꓯꓽ ꓘꓳˍ ꓗꓪ ꓛꓲ ꓬꓲ ꓟꓲꓽ ꓐꓬꓱꓼ ꓘꓶꓽ ꓬꓰ ꓐꓲ ꓡꓰ ꓝꓲˍ꓿ ꓮ ꓕꓯ ꓣꓳ ꓔꓯ ꓟꓲ ꓖꓳ ꓡꓱ ꓬꓰ ꓕꓲ ꓐꓱ ꓫꓵꓽ ꓥ ꓢꓷꓸ ꓙ ꓟꓳ ꓙ ꓢꓴ ꓟꓲꓽ ꓙꓬ ꓗꓪ ꓣꓳ ꓑ ꓙꓽ ꓔ ꓟ ꓣꓳ ꓢꓳ ꓔ ꓟ ꓐꓯ ꓘꓶꓽ ꓙꓵꓻ ꓠꓲꓹ ꓐꓯ ꓘꓶꓽ ꓪꓴ-ꓢ ꓐꓯ ꓘꓶꓽ ꓔꓱꓹˍ ꓟ ꓐꓯ ꓘꓶꓽ ꓦ ꓡꓱ ꓐꓳ ꓓꓻˍ ꓟ ꓐꓯ ꓘꓶꓽ ꓕꓱ ꓟ ꓔꓯ ꓠꓬ ꓦ ꓡꓱ ꓐꓳ ꓓꓻ ꓢꓴ ꓔꓯ ꓠꓴˍ ꓟꓲ ꓕꓲ ꓚ ꓡꓯꓼ ꓙꓱ ꓖꓶ ꓡꓯꓽ ꓘꓳˍ ꓩꓴ꓿ ꓕꓲ ꓚ ꓕꓲ ꓚ ꓕꓲ ꓡꓯꓼ ꓙꓱ ꓩꓴ ꓡꓯꓽ ꓘꓳˍ ꓩꓴ ꓕꓱ ꓡꓱ ꓐꓯ ꓕꓲ ꓘꓶꓽ ꓟ ꓥꓳ꓿ ꓖꓳ ꓡꓱ ꓠꓬꓲ ꓦ ꓗꓪ ꓟ ꓐꓯ ꓘꓶꓽ ꓕꓱ ꓟ ꓠꓬ ꓣꓳ ꓚꓲ ꓛꓬ ꓐꓱ ꓶˍ ꓡꓰ ꓟꓽ ꓥ꓿ ꓠꓴ ꓢꓳ ꓟꓶ ꓡꓰꓳ ꓠꓴ ꓢꓷꓸ ꓡꓰꓳ ꓐꓯ ꓕꓯ ꓠꓴ ꓔꓯ ꓖꓴ ꓡꓰꓳ ꓫꓵꓽ ꓟꓽ ꓥ ꓐꓯ ꓫꓵꓽ ꓥ꓿ ꓠꓴ ꓗꓪ ꓐꓰ ꓕꓲ ꓚ ꓢꓴ ꓔꓯ ꓐꓯ ꓖꓶ꓿ ꓮ ꓕꓯ ꓖꓳ ꓟ ꓟꓲ ꓕꓲ ꓚ ꓢꓴ ꓔꓯ ꓐꓯ ꓖꓶ꓿ ꓕꓱ ꓡꓱ ꓬꓰˍ ꓟ ꓐꓯ ꓘꓶꓽ ꓥ꓿ ꓖꓳ ꓡꓱ ꓠꓬꓲ ꓒꓳ-ꓡꓳ ꓡꓰ ꓬꓲ ꓠꓬ ꓬꓰ-ꓢꓴ ꓗꓪ ꓐꓰ ꓘꓴꓻ ꓣꓴ ꓟꓶ ꓡꓳ꓿ ꓬꓰ-ꓢꓴ ꓗꓪ ꓐꓰ ꓘꓴꓻ ꓣꓴ ꓟꓶ ꓟ ꓕꓱ ꓟ ꓠꓬ ꓕꓲ-ꓟꓳ-ꓕꓲ-ꓪꓴ ꓔꓯ ꓐꓯ ꓖꓶ ꓟꓸ ꓖꓶ ꓡꓯꓼ ꓙꓱ ꓖꓶ꓿ ꓢꓷꓸ ꓙ ꓟꓳ ꓙ ꓢꓴ ꓟꓲꓽ ꓙꓬ ꓗꓪ ꓡꓯꓼ ꓙꓱ ꓖꓶ ꓗꓷ ꓠꓬ ꓕꓲ-ꓟꓳ-ꓕꓲ-ꓪꓴ ꓥ ꓟꓲ ꓕꓲ ꓚ ꓦ ꓡꓱ ꓐꓳˍ ꓟ ꓡ ꓞꓳ ꓔꓯ ꓡꓯꓼ ꓙꓱ ꓖꓶ ꓕꓱ ꓡꓱ ꓐꓯ ꓫꓵꓽ ꓥ ꓥ꓿ ꓣꓳ ꓡꓲ ꓢꓴ ꓧꓶꓽ ꓟꓵꓽ ꓗꓪ ꓬꓲ ꓪꓴꓸ ꓦ ꓡꓱ ꓡ ꓕꓯ ꓦ ꓡꓱ ꓟꓽ ꓕꓼ ꓕꓱ ꓐꓯ ꓠꓬꓲ ꓥ ꓡꓲ ꓢꓴ ꓠꓬ ꓠꓲꓽ ꓦ ꓡꓱ ꓢꓴˍ ꓡꓰ ꓠꓯꓼ ꓠꓯꓼ ꓔꓴ ꓡ ꓜ ꓜꓽ ꓦ ꓟꓬ ꓙꓰ ꓬꓲꓼ ꓡ ꓙꓲ ꓒꓶꓽ ꓓꓳ ꓟꓴꓽ ꓖꓪ ꓐꓵ ꓪꓴꓸ ꓬꓲꓼ ꓬꓲꓼ ꓕꓱ ꓡꓱ ꓬꓰ ꓢꓴ ꓥ ꓕꓯ ꓠꓲꓽ ꓐꓲ ꓞꓹ ꓥꓳ ꓠꓽ ꓥ꓿ ꓠꓲꓽ ꓐꓲ ꓞꓹ꓾ ꓠꓲꓽ ꓐꓲ ꓞꓹ ꓟ ꓟꓵꓽ ꓗꓪ ꓔꓬ ꓕꓯ ꓕꓲ ꓣꓳ ꓦ ꓡꓱ ꓡ ꓦꓶ ꓠꓲꓽ ꓘꓶꓻ ꓡꓶꓽ꓾ ꓕꓲ ꓣꓳ ꓦ ꓡꓱ ꓡ ꓦꓶ ꓠꓲꓽ ꓘꓶꓻ ꓡꓶꓽ ꓕꓱ ꓡꓱ ꓗꓹ ꓕꓯ ꓡꓲ ꓢꓴ ꓡꓰ ꓐꓯ ꓐꓯ ꓕꓯ ꓥꓪ ꓠꓴꓽ ꓦ ꓡꓱ ꓟꓽ ꓕꓽ ꓐꓯ ꓠꓴ꓿ ꓠꓲꓽ ꓦ ꓡꓱ ꓢꓴ ꓡꓰ ꓗꓹ ꓕꓯ ꓪꓴ-ꓢ ꓔꓯ ꓦ ꓡꓱ ꓟ ꓠꓬ ꓦ ꓡꓱ ꓟꓽ ꓕꓽ꓿ ꓕꓱ ꓡꓱ ꓐꓯ ꓢꓲ ꓒꓳꓹ ꓬꓲꓼ ꓙꓰ ꓣꓳ꓿ ꓕꓲ ꓣꓳ ꓗꓸ ꓠꓯꓸ ꓕꓲ ꓣꓳ ꓒꓳꓹ ꓬꓲꓼ ꓙꓰ꓾ ꓕꓲ ꓣꓳ ꓦ ꓡꓱ ꓡ ꓟꓲ ꓒꓳꓹ ꓬꓲꓼ ꓙꓰ꓿ ꓕꓱ ꓡꓱ ꓗꓹ ꓣꓳ꓿ ꓮ ꓕꓯ ꓩꓴ ꓟꓴꓽ ꓢꓲ ꓕꓱ ꓟ ꓡꓰ ꓬꓰ ꓖꓳ ꓡꓱ ꓗꓷ ꓡꓰ ꓕꓯ ꓡꓲ ꓢꓴ ꓜꓻ ꓜꓽ꓾ ꓡꓲ ꓢꓴ ꓐꓴ ꓞꓶꓽ ꓖꓪꓽ꓾ ꓡꓲ ꓢꓴ ꓥꓳꓽ ꓢꓳ ꓢꓲ ꓠꓬꓲ ꓡꓲ ꓢꓴ ꓔꓬ ꓗꓪ ꓬꓲ ꓕꓱ ꓡꓱ ꓟꓸ ꓟꓲ ꓟꓸ ꓔꓯ ꓕꓲ ꓧꓪꓹ ꓟ ꓠꓬꓲ ꓔꓯ ꓡ ꓡꓰ ꓛꓴ ꓔꓲ ꓗꓷ ꓠꓴ꓿ ꓮ ꓠꓬ ꓡꓲ ꓢꓴ ꓘꓹ ꓕꓲ ꓗꓹ ꓗꓪ ꓙꓰ ꓕꓯ ꓢꓲ ꓜꓲ ꓓꓽ ꓟ ꓙꓳ ꓠꓽ ꓥ꓾ ꓢꓲ ꓜꓲ ꓓꓽ ꓟ ꓬꓲ ꓒꓬꓽ ꓑꓴ ꓡꓳꓽ ꓡꓳ ꓕꓲ ꓗꓹ ꓟ ꓬꓲ ꓠꓯꓸ ꓘꓪ ꓙꓰ ꓢꓲ ꓠꓬꓲ ꓪꓽ ꓘꓴ ꓥ ꓠꓽ꓿ ꓮ ꓪꓽ ꓘꓴ ꓔꓯ ꓕꓯ ꓖꓳ ꓟ ꓠꓬꓲ ꓪꓽ ꓠꓲꓽ ꓒ ꓟꓳꓽ ꓦꓲ ꓠꓲꓽ ꓔꓲ ꓖꓴ ꓠꓲꓽ ꓔꓬ ꓖꓴ ꓢꓲ ꓜꓲ ꓓꓽ ꓟ ꓥ ꓐꓷ ꓠꓴ꓿ ꓮ ꓪꓽ ꓠꓯꓸ ꓘꓪ ꓕꓱ ꓡꓱ ꓪꓽ ꓘꓴ ꓔꓯ ꓕꓯ ꓡꓲ ꓢꓴ ꓐꓴ ꓟꓳꓻ ꓡꓰ ꓕꓯ ꓟꓸ ꓒꓳ ꓕꓯ ꓗꓪ ꓠꓽ ꓙꓰ ꓟꓽ ꓓ꓿ ꓠꓴ ꓔꓯ ꓠꓬ ꓢꓰꓼ ꓔꓲ ꓠ ꓗꓷ ꓡꓰ ꓐꓯ ꓠꓴ ꓥ꓿ ꓠꓲꓽ ꓔꓯ ꓢꓰꓼ ꓔꓲ ꓠ ꓗꓷ ꓡꓰ꓿ ꓡꓯ ꓟꓲ ꓥꓪ ꓠꓴꓽ ꓡ ꓞꓳ ꓠꓬ ꓢꓰꓼ ꓠꓲꓹ ꓟꓽ ꓫꓵ꓿ ꓮ ꓐꓯ ꓕꓲ ꓟ ꓐꓴ ꓖꓶ ꓡꓯ ꓐꓯ ꓠꓴ ꓥ ꓕꓯ ꓮ ꓐꓯ ꓕꓲ ꓟ ꓐꓴ ꓢꓲ ꓠꓬꓲ ꓮ ꓐꓯ ꓟ ꓠꓲꓽ ꓔꓯ ꓔꓲ ꓖꓶ ꓠ ꓗꓷ ꓡꓰ ꓠꓴ꓿ ꓮ ꓕꓯ ꓬꓲ ꓗꓸ ꓠꓯꓸ ꓠꓬ ꓕꓲ ꓪꓽ ꓦ ꓡꓱ ꓡ ꓕꓲ ꓪꓽ ꓒꓳꓹ ꓙꓰ ꓟ ꓑꓶꓸ ꓓꓴ ꓬꓲꓼ ꓙꓰ ꓥꓳ ꓠꓽ ꓥ꓿ ꓬꓲ ꓠꓬ ꓡꓲ ꓢꓴ ꓔꓯ ꓟꓸ ꓠꓽ ꓟ ꓬꓲ ꓠꓲꓹ ꓟ ꓗꓪ ꓪꓴ-ꓢ ꓡꓰ ꓖꓳ ꓡꓱ ꓗꓶ ꓔ ꓖꓶ ꓟ ꓑꓶꓸ ꓓꓴ ꓡꓲ ꓢꓴ ꓔꓯ ꓖꓴ ꓡꓰ ꓔꓬ ꓢꓲ ꓡꓲ ꓢꓴ ꓔꓯ ꓡꓰ ꓟꓸ ꓫꓵ꓿ ꓮ ꓕꓯ ꓡꓲ ꓢꓴ ꓡꓰ ꓗꓷ ꓦ ꓡꓱ ꓟꓽ ꓫꓳ ꓕꓯ ꓡꓽ ꓙꓰ꓿ ꓘꓳ ꓟꓲꓽ ꓗꓪ ꓡꓽ ꓙꓰ ꓢꓲ ꓠꓬꓲ ꓕꓲ ꓠꓬꓲ ꓕꓲ ꓠꓬꓲ ꓟꓸ ꓟꓲ ꓵ ꓪꓽ ꓘꓴ꓾ ꓕꓲ ꓠꓬꓲ ꓕꓲ ꓠꓬꓲ ꓟꓸ ꓟꓲ ꓵ ꓪꓽ ꓘꓴ ꓟ ꓬꓲ ꓘꓳꓼ ꓕꓱ ꓡꓱ ꓬꓰ ꓔꓬ ꓠꓴ꓿ ꓮ ꓕꓯ ꓬꓲ ꓔꓯ ꓝꓲ ꓩꓴ ꓡ ꓟ ꓘꓴ ꓜꓲ ꓞꓳ ꓔꓯ ꓟꓲ ꓡꓲ ꓢꓴ ꓐꓱ ꓶ ꓪꓽ ꓘꓴ ꓝꓲ꓿ ꓮ ꓕꓯ ꓬꓲ ꓢꓷꓸ ꓡꓯꓽ ꓧꓳ ꓟ ꓪꓴ-ꓢ ꓟꓬꓱꓽ ꓬꓰ ꓢꓴ ꓦ ꓡꓱ ꓐꓳ ꓓꓻ ꓟ ꓡ ꓞꓳ ꓔꓯ ꓟꓲ ꓪꓽ ꓘꓴ ꓙ ꓝꓲ꓿ ꓕꓱ ꓡꓱ ꓬꓰ ꓢꓲ ꓠꓬꓲ ꓮ ꓡꓲ ꓐꓯ ꓐꓯ ꓕꓯ ꓮ ꓟꓶ ꓠꓬ ꓬꓲ ꓟꓶꓽ ꓕꓲ ꓧꓪ ꓟ ꓙꓰ ꓥꓳ꓿ ꓕꓲ ꓕꓲ ꓧꓪ ꓙꓰ ꓢꓲ ꓠꓬꓲ ꓡꓲ ꓢꓴ ꓦ ꓡꓱ ꓟꓽ ꓕꓽ ꓢꓲ ꓟꓽ ꓦ ꓡꓱ ꓡ ꓥꓳ ꓐꓯ ꓠꓬ ꓟꓬꓱꓽ ꓝꓲ ꓔꓬ ꓗꓪ ꓙꓰ ꓥꓳ꓿ ꓬꓲ ꓕꓱ ꓡꓱ ꓐꓯ ꓔ ꓣꓳ ꓥ ꓞꓲ ꓫꓵꓽ ꓠꓬꓲꓽ ꓫꓵꓽ ꓔꓯ ꓡꓰ ꓬꓲ ꓓꓵꓽ ꓙꓽ ꓔ ꓫꓵꓽ꓿ ꓡꓲ ꓢꓴ ꓟꓽ ꓥ ꓠꓬ ꓟꓬꓱꓽ ꓝꓲ ꓕꓱ ꓡꓱ ꓐꓯ ꓫꓵꓽ ꓥ꓿ ꓖꓳ ꓡꓱ ꓡꓲ ꓢꓴ ꓮ ꓡꓲ ꓖꓶ ꓦ ꓡꓱ ꓡ ꓟꓽ ꓫꓳ ꓠꓬ ꓟꓬꓱꓽ ꓝꓲ ꓔꓯ ꓗꓪ ꓙꓰ ꓥꓳ꓿ ꓕꓱ ꓡꓱ ꓐꓯ ꓢꓲ ꓬꓲ ꓙꓲ ꓖꓶ ꓕꓯ ꓡꓲ ꓢꓴ ꓠꓬ ꓠꓴ ꓔꓯ ꓦꓴ ꓠꓬꓹ ꓔꓬ ꓥꓳ ꓕꓱ ꓐꓯ ꓠꓴ꓾ ꓠꓴ ꓔꓯ ꓦꓴ ꓠꓬꓹ ꓔꓬ ꓥꓳ ꓕꓱ ꓡꓱ ꓐꓯ ꓢꓴ ꓬꓲ ꓛꓲ ꓕꓯ ꓕꓲ ꓕꓲ ꓦꓲ ꓟ ꓡꓰ ꓦ ꓡꓱ ꓥꓳ ꓙꓳ꓾ ꓖꓳ ꓕꓲ ꓦꓲ ꓟ ꓡꓰ ꓦ ꓡꓱ ꓥꓳ ꓙꓳ꓾ ꓕꓲ ꓝꓮꓲ ꓕꓲ ꓡꓳ ꓙꓲ ꓦ ꓡꓱ ꓡ꓿ ꓮ ꓕꓯ ꓠꓲꓽ ꓔ ꓐꓬ ꓒꓬꓹ ꓩꓴ ꓙꓲ ꓒꓶꓽ ꓙꓲ ꓒꓴ ꓚꓬꓸ ꓔ ꓟ ꓧꓳꓸ ꓩꓴ ꓗꓷ ꓝꓮꓲ ꓕꓲ ꓡꓳ ꓕꓱ ꓡꓱ ꓬꓰ ꓩꓴ ꓗꓷ ꓕꓯ ꓮ ꓐꓯ ꓮ ꓠꓬꓲꓽ ꓮ ꓠꓽ ꓮ ꓧꓹ ꓙꓲ ꓒꓶꓽ ꓬꓲꓼ ꓡꓰ ꓖꓴ ꓡꓰ ꓢꓴ ꓦ ꓡꓱ ꓡ ꓕꓯ ꓧꓳꓸ ꓗꓷ ꓔ ꓟ ꓜꓽ ꓧꓳꓸ ꓗꓷ ꓔ ꓟ ꓜꓽ ꓬꓲꓼ ꓡꓰ ꓖꓴ꓿ ꓮ ꓕꓲ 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 ꓘꓹ ꓟ ꓕꓱ ꓒꓬꓹ ꓫꓬꓼ ꓡꓰ ꓪ ꓐꓯ ꓕꓯ ꓗꓳꓸ ꓕꓲ ꓘꓹ ꓟ ꓕꓲ ꓧꓪꓸ ꓘꓴ ꓡ ꓠꓴ꓿ ꓮ ꓗꓳꓸ ꓕꓲ ꓘꓹ ꓙꓰ ꓗꓳꓸ ꓕꓲ ꓘꓹ ꓛꓲ ꓠꓬ ꓗꓳꓸ ꓕꓲ ꓘꓹ ꓟ ꓗꓷ ꓕꓲ ꓧꓪꓸ ꓘꓴ ꓡ ꓠꓴ꓿ ꓮ ꓕꓯ ꓕꓲ ꓝꓮꓲ ꓕꓲ ꓡꓳ ꓕꓲ ꓝꓮꓲ ꓕꓲ ꓡꓳ ꓕꓱ ꓡꓱ ꓦ ꓡꓱ ꓡ ꓟ ꓠꓬꓲꓽ ꓘꓳꓼ ꓠꓯꓸꓼ ꓗꓪ ꓛꓳꓼ ꓟꓶꓽ ꓠꓴ ꓟꓲꓽ ꓕꓲ ꓡꓳ ꓗꓪ ꓡꓲ ꓢꓴ ꓕꓱ ꓡꓱ ꓦ ꓡꓱ ꓡ ꓠꓴ꓿ ꓮ ꓕꓯ ꓦ ꓡꓱ ꓡ ꓗꓷ ꓕꓯ ꓟꓸ ꓒ ꓕꓲ ꓐꓴ ꓟ ꓙꓰ ꓖꓴ ꓟꓽ ꓓꓳ꓿ ꓙꓰ ꓖꓴ ꓟꓽ ꓓ ꓕꓯ ꓮ ꓬꓲꓼ ꓔ ꓟꓸ ꓒ ꓐꓴ ꓘꓳꓼ ꓟꓸ ꓒ ꓐꓴ ꓘꓳꓼ ꓟꓸ ꓟ ꓐꓴ ꓔꓯ ꓧꓪ ꓔꓯꓹ ꓡ ꓧꓪ ꓔꓯꓹ ꓡ ꓢꓲ ꓠꓬꓲ ꓟꓸ ꓟꓲ ꓢꓳ ꓜꓲꓼ ꓓꓴ ꓬꓲ ꓔꓶꓸ ꓬꓲ ꓔꓶꓸ ꓪ ꓒꓴ ꓖꓶ꓿ ꓮ ꓕꓯ ꓗꓪ ꓡꓲ ꓢꓴ ꓔꓯ ꓦ ꓐ ꓢ ꓟ ꓟꓸ ꓖꓶ꓿ ꓟꓸ ꓖꓶ ꓠꓬꓲ ꓡꓲ ꓢꓴ ꓕꓲ ꓧꓪ ꓡꓲ ꓢꓴ ꓟꓵꓽ ꓗꓪ ꓮꓽ ꓟ ꓜꓽ ꓓꓴ ꓮꓽ ꓟ ꓟꓯꓻ ꓮꓽ ꓟ ꓶꓻ ꓮꓽ ꓟ ꓟꓯꓻ ꓢꓴ ꓕꓱ ꓡꓱ ꓟꓸ ꓙꓰ꓿ ꓕꓱ ꓡꓱ ꓬꓰ ꓟ ꓑꓶꓸ ꓓꓴ ꓡꓲ ꓢꓴ ꓟꓸ ꓒ ꓐꓴ ꓠꓬ ꓦ ꓡꓱ ꓐꓳ ꓐꓳ ꓡꓰ ꓠꓴ ꓔꓯ ꓟꓸ ꓙꓰ ꓝꓲˍ ꓟ ꓟꓵꓽ ꓗꓪ ꓠꓴ ꓙꓰ꓾ ꓥꓪ ꓔꓯ ꓟꓸ ꓙꓰ ꓝꓲˍ ꓟ ꓟꓵꓽ ꓗꓪ ꓥꓪ ꓙꓰ ꓢꓲ ꓠꓬꓲ ꓠꓴ ꓟꓲꓽ ꓕꓲ ꓡꓳ ꓟꓸ ꓗꓴꓸ ꓙꓰ꓾ ꓡꓳ ꓟꓲꓽ ꓟꓵꓽ ꓗꓪ ꓡꓰ ꓟꓸ ꓓꓵꓽ ꓡ꓿ ꓕꓱ ꓡꓱ ꓗꓷ ꓡꓰꓳ ꓣꓳ꓿ ꓗꓸ ꓠꓯꓸ ꓗꓸ ꓠꓯꓸ ꓠꓬ ꓟꓸ ꓒ ꓕꓲ ꓪꓽ ꓡꓲ ꓢꓴ ꓟꓸ ꓒ ꓕꓲ ꓪꓽ ꓟ ꓔꓯ ꓠꓬ ꓗꓸ ꓠꓯꓸ ꓢꓴ ꓗꓪ ꓛꓳ ꓢꓴ ꓕꓲ ꓪꓽ ꓠꓬꓲꓽ ꓪꓽ ꓕꓱ ꓡꓱ ꓧꓪ ꓢꓲ ꓠꓬꓲ ꓕꓲ ꓘꓹ ꓕꓲ ꓘꓹ ꓚꓳ꓿ ꓟꓸ ꓒ ꓔꓯ ꓢ ꓡꓰ ꓘꓳ ꓖꓼ ꓗꓷ ꓠꓬ ꓖꓳ ꓕꓲ ꓪꓽ ꓟ ꓗꓷ ꓟꓸ ꓒ ꓒꓬꓱꓼ ꓡ꓿ ꓖꓳ ꓡꓱ ꓬꓰ ꓢꓲ ꓠꓬꓲ ꓕꓲ ꓚ ꓕꓲ ꓚ ꓠꓬꓲꓸ ꓠꓬꓲ ꓣꓳ ꓡꓯꓼ ꓒꓯꓹ ꓗꓪ ꓛꓲ ꓡ ꓟ ꓪꓴ-ꓢ ꓐꓯ ꓘꓶ ꓠꓬ ꓣꓳ ꓡꓲ ꓢꓴ ꓘꓴꓽ ꓗꓪ ꓕꓱ ꓡꓱ ꓛꓲ ꓡ ꓣꓳ꓿ ꓖꓳ ꓡꓱ ꓠꓬꓲ ꓒꓳ-ꓡꓳ ꓐꓯˍ ꓟ ꓟꓲ ꓒꓳ-ꓡꓳ ꓬꓰ-ꓢꓴ ꓗꓪ ꓐꓰ ꓘꓴ ꓬꓰ ꓟꓶ ꓟ ꓐꓯ ꓘꓶ ꓕꓲ ꓟ ꓠꓬ ꓦ ꓡꓱ ꓐꓳˍ ꓟ ꓐꓯ ꓘꓶ ꓥ ꓟ ꓑꓶꓸ ꓓꓴ ꓦ ꓡꓱ ꓐꓳˍ ꓟ ꓕꓲ-ꓟꓳ-ꓕꓲ-ꓪꓴ ꓔꓯ ꓡꓯꓼ ꓙꓱ꓿ ꓕꓲ-ꓟꓳ-ꓕꓲ-ꓪꓴ ꓔꓯ ꓡꓯꓼ ꓙꓱ ꓗꓷ ꓠꓬ ꓕꓲ-ꓟꓳ-ꓕꓲ-ꓪꓴ ꓥ ꓟꓲ ꓕꓲ ꓚ ꓦ ꓡꓱ ꓐꓳˍ ꓟ ꓡ ꓞꓳ ꓔꓯ ꓡꓯꓼ ꓙꓱ꓿ ꓕꓱ ꓡꓱ ꓐꓯ ꓫꓵꓽ ꓥ ꓠꓴ ꓑ ꓕꓲ ꓗꓪ ꓔꓬ ꓟ ꓡ ꓞꓳ ꓔꓯ ꓕꓱ ꓡꓱ ꓡꓯꓼ ꓙꓱ ꓧꓶ ꓠꓴ ꓡꓰ ꓕꓱ ꓡꓱ ꓕꓽ ꓣꓴ ꓗꓷ ꓔ꓿ ꓛꓲ ꓡꓯꓼ ꓟꓸ ꓒ ꓔꓯ ꓟꓽ ꓫꓱꓸ ꓥꓳ ꓡ꓿ ꓛꓲ ꓡꓯꓼ ꓟꓸ ꓒ ꓠꓬ ꓔꓲ ꓚꓴꓹ ꓡꓯꓽ ꓧꓪ ꓟ ꓟꓸ ꓒ ꓥꓳ ꓐꓯ ꓠꓬ ꓬꓲ ꓐꓱ ꓶ ꓕꓲ ꓐꓱ ꓗꓷ ꓔ ꓣꓳ꓿ ꓕꓲ ꓐꓱ ꓟ ꓟꓸ ꓖꓶ ꓕꓲ ꓐꓱ ꓟ ꓬꓲ ꓐꓱ ꓶ ꓫꓬꓻ ꓗꓷ ꓔ ꓕꓲ ꓬꓰ ꓠꓴ꓿ ꓔꓯ ꓒꓳ-ꓡꓳ ꓐꓯˍ ꓟ ꓠꓬ ꓠꓴ ꓔꓯ ꓡꓯꓼ ꓙꓱ ꓟꓶ ꓟ ꓠꓴ ꓘꓴꓻ ꓣꓴ ꓟꓶ ꓟ ꓠꓬ ꓢꓴ ꓔꓯˍ ꓟꓲ ꓕꓱ ꓡꓱ ꓡꓯꓼ ꓙꓱ ꓖꓶ ꓩꓴ꓾ ꓮꓽ ꓙꓵ ꓡꓱꓸꓼ ꓡꓯꓼ ꓙꓱ ꓖꓶ ꓩꓴ꓿ ꓕꓱ ꓡꓱ ꓐꓯˍ ꓥꓳ ꓠꓯ ꓥ ꓟꓽ ꓥ ꓬꓰ ꓪꓴ-ꓢ ꓐꓯ ꓘꓶ ꓟꓽ ꓐꓲ ꓜꓲꓼ ꓡꓶ ꓶꓼ ꓓꓳ ꓫꓱꓹ ꓓꓳ ꓟꓽ ꓐꓲ ꓜꓲꓼ ꓡꓰˍ ꓥꓳ ꓠꓯ꓿ ꓪꓴꓸ ꓡꓰ ꓦ ꓡꓱ ꓐꓳ ꓢꓴ ꓔꓯ ꓕꓲ ꓚ ꓗꓸ ꓠꓯ ꓕꓲ ꓚ ꓕꓱ ꓡꓱ ꓡꓯꓼ ꓙꓱ ꓖꓶ ꓕꓱ ꓡꓱ ꓐꓯˍ ꓟ ꓥꓳ꓿ ꓮ ꓠꓬꓲ ꓓꓴ ꓙꓳˍ ꓪꓴꓸ ꓡꓰ ꓠꓬ ꓡꓰ ꓗꓪ ꓔꓬ ꓢꓴ ꓔꓯ ꓡꓯꓼ ꓙꓱ ꓠ ꓔ ꓐꓷˍ ꓔꓯ ꓒ ꓕꓲ ꓗꓪ ꓔꓬ ꓢꓴ ꓔꓯ ꓡꓯꓼ ꓙꓱ ꓓꓴ ꓥ꓿ ꓮ ꓔꓯ ꓒ ꓕꓲ ꓗꓪ ꓔꓬ ꓢꓴ ꓕꓲ ꓟ ꓟꓲ ꓦ ꓡꓱ ꓐꓳ ꓢꓴ ꓬꓲ ꓠ ꓗꓹ ꓥ꓾ ꓦ ꓡꓱ ꓐꓳ ꓓꓻ ꓟ ꓡ ꓞꓳ꓿ ꓝꓮꓲ ꓕꓲ ꓘꓶ꓾ ꓝꓮꓲ ꓕꓲ ꓘꓶ ꓠꓬ ꓣꓳ-ꓟ 12:18꓾ ꓣꓳ-ꓟ 12:18 ꓕꓱ ꓗꓪ ꓡꓰ ꓐꓯˍ꓾ 12:18 ꓗꓪ ꓐꓯˍ ꓟ ꓠꓬ ꓐ-ꓡ ꓐꓷˍ ꓠꓬ ꓞꓳ ꓤ ꓮꓽ ꓙꓵˍ ꓐꓰ ꓧꓳꓹ ꓡꓯꓽ ꓘꓳ ꓢꓲ ꓢꓯꓸ ꓔꓬ ꓠꓹ ꓟ ꓠꓴ ꓕꓯꓽ ꓢꓲ ꓗꓪ ꓚꓰꓹ ꓞꓹ ꓡꓳ꓿ ꓕꓯ ꓡꓱ ꓐꓯ ꓐ-ꓡ ꓐꓷˍ ꓠꓬ ꓕꓱ ꓐꓯ ꓟꓽ ꓓ ꓟꓽ ꓢ ꓐꓱ ꓫꓵꓽ ꓟꓽ ꓥ ꓥ꓿ ꓐ-ꓡ ꓐꓷˍ ꓠꓬ ꓞꓳ ꓤ ꓮꓽ ꓙꓵˍ ꓐꓰ ꓧꓳꓹ ꓡꓯꓽ ꓘꓳ ꓠꓹ ꓟ꓾ ꓧꓳꓹ ꓡꓯꓽ ꓘꓳ ꓢꓲ ꓢꓯꓸ ꓔꓬ ꓠꓹ ꓟ꓾ ꓞꓳ ꓙꓳ ꓠꓹ ꓟ ꓠꓴ ꓕꓯꓽ ꓢꓲ ꓗꓪ ꓚꓰꓹ ꓞꓹ ꓡꓳ ꓙꓳ꓿ ꓠꓴ ꓕꓯꓽ ꓢꓲ ꓥꓪ ꓕꓯꓽ ꓢꓲ ꓗꓪ ꓚꓰꓹ ꓞꓹ ꓡꓳ꓿ ꓕꓱ ꓡꓱ ꓐꓯˍ ꓥ꓿ ꓐ-ꓡ ꓐꓷˍ ꓠꓬ ꓐꓯˍ ꓟ ꓕꓱ ꓕꓲ ꓘꓶꓽ ꓥ꓿ ꓔꓯ ꓐ-ꓡ ꓐꓷˍ ꓠꓬ ꓐꓯˍ ꓟ ꓕꓱ ꓕꓲ ꓘꓶꓽ ꓠꓬ ꓮꓲ ꓕꓱ ꓡꓱ ꓐꓯˍ ꓥ꓿ ꓮꓲ ꓕꓱ ꓡꓱ ꓐꓯ ꓠꓹ ꓥꓳ꓿ ꓮꓲ ꓕꓱ ꓡꓱ ꓐꓯ ꓠꓹ ꓥꓳ ꓥ꓿ ꓮꓲ ꓕꓱ ꓡꓱ ꓕꓲ ꓘꓶꓽ ꓐꓯ ꓠꓹ ꓥꓳ꓿ ꓮꓲ ꓕꓱ ꓡꓱ ꓐꓯˍ ꓥ꓿ ꓐ-ꓡ ꓐꓷˍ ꓠꓬ ꓮꓸ ꓫꓵ ꓑꓶꓸ ꓓꓴ ꓐ-ꓡ ꓐꓷˍ ꓠꓬ ꓕꓱ ꓡꓱ ꓐꓯˍ ꓕꓱ ꓕꓲ ꓘꓶꓽ ꓠꓬ ꓕꓲ ꓖ ꓕꓲ ꓧꓪꓹ ꓠꓬ ꓟꓽ ꓐ ꓡ ꓟ ꓙꓳˍ ꓥ ꓥ꓿ ꓧꓳꓹ ꓡꓯꓽ ꓘꓳ ꓟꓽ ꓐ ꓡ ꓟ ꓙꓳˍ꓾ ꓧꓳꓹ ꓡꓯꓽ ꓘꓳ ꓟꓽ ꓠ ꓟ ꓙꓳˍ ꓫꓵꓽ꓿ ꓖꓳ ꓡꓱ ꓠꓬꓲ ꓞꓳ ꓤ ꓮꓽ ꓙꓵ ꓐꓰ ꓧꓳꓹ ꓡꓯꓽ ꓘꓳ ꓢꓲ ꓢꓯꓸ ꓔꓬ ꓠꓹ ꓟ ꓠꓬ ꓪꓴ-ꓢ ꓬꓲ ꓠꓲꓹ ꓡꓶꓽ ꓥꓳ꓿ ꓐ-ꓡ ꓐꓷˍ ꓠꓬ ꓞꓳ ꓤ ꓮꓽ ꓙꓵ ꓐꓰ ꓧꓳꓹ ꓡꓯꓽ ꓘꓳ ꓕꓱ ꓡꓱ ꓐꓯ ꓫꓵꓽ ꓥ꓿ ꓖꓳ ꓡꓱ ꓠꓬꓲ ꓐ-ꓡ ꓐꓷˍ ꓠꓬ ꓐꓯˍ ꓟ ꓕꓱ ꓕꓲ ꓘꓶꓽ ꓯꓹ ꓕꓲ ꓘꓶꓽ ꓟ ꓣꓱꓽ ꓔ ꓟ ꓠꓬ ꓧꓳꓹ ꓡꓯꓽ ꓘꓳ ꓟꓽ ꓐ ꓡ ꓟ ꓡ ꓞꓳ ꓙꓳˍ ꓐꓯ ꓫꓵꓽ ꓥ꓿ ꓧꓳꓹ ꓡꓯꓽ ꓘꓳ ꓟꓽ ꓐ ꓡ ꓟ ꓡ ꓞꓳ ꓙꓳˍ ꓡꓳ꓿ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓧꓳꓹ ꓡꓯꓽ ꓘꓳ ꓟꓽ ꓐ ꓡ ꓟ ꓡ ꓞꓳ ꓔꓯ ꓠꓬ ꓟꓽ ꓓ ꓟꓽ ꓢ ꓧꓳꓹ ꓠꓹ ꓟ ꓠꓬ ꓬꓲ ꓕꓱ ꓡꓱ ꓟꓽ ꓐꓯ ꓔ ꓥ꓿ ꓐ ꓡ ꓔ ꓑꓳꓸ ꓧꓳꓹ ꓡꓯꓽ ꓘꓳ ꓦ ꓡꓱ ꓢꓴ ꓘꓴꓽ ꓗꓪ ꓥ ꓟꓲ ꓟꓽ ꓦ ꓡꓱ ꓢꓴ ꓘꓴꓽ ꓗꓪ ꓐꓯ ꓥ ꓟꓲ ꓣꓳ ꓔꓬ ꓟ ꓚꓳ ꓡꓳ ꓗꓪ ꓟ ꓡ ꓞꓳ ꓔꓯ ꓧꓳꓹ ꓡꓯꓽ ꓘꓳ ꓪꓽ ꓡꓯꓽ ꓘꓳ ꓕꓽ ꓡꓯꓽ ꓘꓳ ꓐ ꓡ ꓔ ꓑꓳꓸ ꓕꓱ ꓡꓱ ꓬꓰ ꓕꓱ ꓡꓱ ꓐꓯˍ ꓥꓳ ꓥ꓿ ꓡ ꓞꓳ ꓕꓲ ꓐꓱ ꓠꓬ ꓐ ꓡ ꓔ ꓑꓳꓸ ꓖꓳ ꓡꓱ ꓟꓽ ꓬꓰ꓿ ꓣꓳ ꓔꓯ ꓟꓽ ꓧꓳꓹ ꓧꓪ ꓗꓹ ꓠꓬ ꓖꓳ ꓟ ꓔꓯ ꓗ ꓩꓴ ꓗꓷ ꓠꓲꓹ ꓜꓴ ꓩꓴ ꓠꓲꓹ ꓜꓴ ꓡꓯꓽ ꓘꓳ ꓟꓽ ꓪꓽ ꓡꓯꓽ ꓘꓳ ꓑꓱꓹ ꓡꓯꓽ ꓘꓳ ꓕꓼ ꓡꓯꓽ ꓘꓳ ꓠꓲꓹ ꓜꓴ ꓡꓯꓽ ꓘꓳ ꓕꓱ ꓡꓱ ꓬꓰˍ ꓥ ꓥ꓿ ꓮ ꓡꓲ ꓟꓲ ꓪꓴ-ꓢ ꓐꓯ ꓘꓶꓽ ꓗꓪ ꓐꓯˍ ꓟ ꓠꓬ ꓐ ꓡ ꓔ ꓑꓳꓸ ꓠꓴ ꓮ ꓡꓲ ꓐ ꓡ ꓠꓬ ꓖꓳ ꓡꓱ ꓞꓳ ꓤ ꓐꓰ ꓧꓳꓹ ꓡꓰ ꓠꓹ ꓟ ꓢꓯꓼ ꓕꓵꓼ ꓧꓳꓹ ꓡꓰ ꓢꓲ ꓠꓬꓲ ꓢꓯꓸ ꓔꓬ ꓞꓳ ꓙꓳ ꓕꓱ ꓡꓱ ꓐꓯ ꓫꓵꓽ ꓥꓳ꓿ ꓮ ꓕꓯ ꓮꓽ ꓙꓵ ꓐꓰ ꓧꓳꓹ ꓡꓰ ꓝꓲ ꓐꓯˍ ꓟ ꓠꓬ ꓟꓽ ꓥ꓿ ꓟꓽ ꓐ ꓡ ꓟ ꓟꓲ ꓙꓳˍ ꓡꓳ ꓐꓯˍ ꓟ ꓬꓲ ꓟꓸ ꓟꓲꓽ ꓥ ꓥ꓿ ꓧꓳꓹ ꓡꓰ ꓟꓽ ꓐ ꓡ ꓟ ꓡ ꓞꓳ ꓙꓳ ꓗꓪ ꓮ ꓕꓯ ꓧꓳꓹ ꓡꓰ ꓟꓽ ꓐ ꓡ ꓟ ꓡ ꓞꓳ ꓔꓯ ꓠꓬ ꓮ ꓡꓲ ꓬꓰ ꓟꓽ ꓠꓳ꓿ ꓪ ꓡꓯ ꓟꓲ ꓧꓳꓹ ꓡꓰ ꓠꓹ ꓟ ꓡ ꓞꓳ ꓥ ꓔ ꓑꓳꓸ ꓧꓳꓹ ꓡꓰ ꓓꓻˍ ꓟ ꓡ ꓞꓳ ꓥ ꓔ ꓑꓳꓸ ꓐꓰ ꓠꓬ ꓧꓳꓹ ꓡꓰ ꓢꓲ ꓠꓬꓲ ꓢꓯꓸ ꓔꓬ ꓓꓳ ꓬꓰ ꓪꓴ-ꓢ ꓤ ꓠꓱ ꓐꓴ ꓠꓬ ꓕꓱ ꓡꓱ ꓬꓰ ꓐꓯˍ ꓟ ꓥꓳ꓿ ꓪ ꓡꓯ ꓠꓬ ꓐ ꓡ ꓐꓯ ꓕꓲ ꓘꓶꓽ ꓟ ꓔꓯ ꓕꓲ ꓧꓪꓸ ꓡꓳꓸ ꓠꓬꓲ ꓥ꓿ ꓐ ꓡ ꓐꓯ ꓕꓲ ꓘꓶꓽ ꓟ ꓐ ꓡ ꓐꓷˍ ꓠꓬ ꓕꓱ ꓟ ꓠꓬ ꓐ ꓡ ꓐꓷˍ ꓠꓬ ꓐꓯ ꓕꓲ ꓐꓷˍ ꓠꓬ ꓐꓯ ꓕꓲ ꓘꓶꓽ ꓟ ꓥ ꓮꓲ ꓐꓯˍ ꓟ ꓥ꓿ ꓐ ꓡ ꓐ ꓡ ꓐꓯˍ ꓟ ꓕꓱ ꓕꓲ ꓘꓶꓽ ꓠꓬ ꓓꓴ ꓠꓹ ꓕꓳ ꓐꓯˍ ꓥ꓿ ꓓꓴ ꓠꓹ ꓕꓳ ꓕꓱ ꓡꓯ ꓐꓯ ꓠꓹ ꓥ꓿ ꓓꓴ ꓠꓹ ꓕꓳ ꓓꓴ ꓠꓹ ꓕꓳ ꓐꓯ ꓕꓯ ꓐ ꓡ ꓐꓯ ꓕꓲ ꓘꓶꓽ ꓟ ꓥꓳ꓿ ꓮ ꓕꓯ ꓐ ꓡ ꓐ ꓡ ꓐꓷˍ ꓠꓬ ꓐ ꓡ ꓕꓱ ꓐꓯˍ ꓟ ꓑꓶꓸ ꓓꓴ ꓟꓽ ꓐ ꓡꓳ ꓫꓵꓽ ꓡꓰ ꓙꓳ ꓟꓽ ꓙꓳ꓿ ꓙꓳˍ ꓥ ꓥ꓿ ꓟꓽ ꓐ ꓡꓳ ꓫꓬꓼ ꓟꓲ ꓙꓳˍ ꓟ ꓑꓶꓸ ꓓꓴ ꓐ ꓡ ꓕꓲ ꓘꓶꓽ ꓟ ꓣꓱꓽ ꓔ꓿ ꓐ ꓡ ꓐꓷˍ ꓠꓬ ꓕꓱ ꓠꓬꓲ ꓘꓶꓽ ꓟ ꓔ ꓔ ꓫꓵꓽ ꓥꓳ ꓥ꓿ ꓯꓲ ꓓꓴ ꓠꓹ ꓕꓳ ꓐ ꓡ ꓐꓷˍ ꓠꓬ ꓐ ꓡ ꓕ ꓑꓳꓸˍ ꓡꓰ ꓬꓰ ꓐꓱ ꓫꓵꓽ ꓥ꓿ ꓞꓳ ꓤ ꓐꓰ ꓧꓳꓹ ꓡꓯꓽ ꓘꓳ꓿ ꓟꓽ ꓐ ꓡ ꓟ ꓟꓲ ꓙꓳ ꓗꓪ ꓥꓳ꓿ ꓟꓽ ꓐ ꓡ ꓟ ꓧꓳꓹ ꓡꓯꓽ ꓘꓳ ꓟꓽ ꓠ ꓟ ꓙꓳ ꓐꓷˍ ꓠꓬ ꓮ ꓡꓲ ꓟꓽ ꓬꓰꓳ ꓕꓱ ꓡꓱ ꓐꓯˍ ꓥꓳ ꓥ꓿ ꓠꓴ ꓐꓰ ꓥꓪ ꓕꓯꓽ ꓢꓲ ꓗꓪ ꓧꓳꓹ ꓡꓯꓽ ꓘꓳˍ ꓟ ꓠꓬꓲ ꓠꓴ ꓐꓰ ꓥꓪ ꓔꓯ ꓚꓰꓹ ꓞꓹ ꓡꓳ ꓕꓱ ꓡꓱ ꓐꓯ ꓠꓲꓹ ꓫꓵˍ ꓥꓳ ꓠꓯ ꓥ꓿ ꓠꓴˍ ꓟꓲ ꓐ ꓡ ꓔ ꓑꓳꓸ ꓧꓳꓹ ꓡꓯꓽ ꓘꓳ ꓠꓹ ꓟ ꓢꓯꓼ ꓕꓵꓼ꓾ ꓥꓪˍ ꓟꓲ ꓐ ꓡ ꓔ ꓑꓳꓸ ꓧꓳꓹ ꓡꓯꓽ ꓘꓳ ꓠꓹ ꓟ ꓢꓯꓼ ꓕꓵꓼ꓾ ꓧꓳꓹ ꓡꓯꓽ ꓘꓳ ꓢꓲ ꓢꓯꓸ ꓔꓬ ꓠꓹ ꓟ ꓢꓯꓼ ꓕꓵꓼ꓿ ꓢꓯꓼ ꓕꓵꓼˍ ꓟ ꓠꓬ ꓠꓴ ꓐꓰ ꓥꓪ ꓕꓯꓽ ꓢꓲ ꓗꓪ ꓚꓰꓹ ꓞꓹ ꓡꓳ ꓕꓱ ꓡꓱ ꓐꓯ ꓫꓵꓽ ꓥ꓿ ꓣꓳ ꓮ ꓡꓲ ꓗꓪ ꓔꓬ ꓥ ꓟꓲ ꓣꓳ ꓚꓳ ꓡꓳ ꓗꓪ ꓟ ꓡ ꓞꓳ ꓐꓰ ꓧꓳꓹ ꓡꓯꓽ ꓘꓳ ꓠꓹ ꓟ ꓠꓬ ꓟꓬꓱꓽ ꓐꓬꓱꓼ ꓘꓶꓽ ꓕꓱ ꓟ ꓠꓬ ꓣꓳ ꓔꓯ ꓓꓻ ꓥ꓿ ꓢꓴ ꓔꓯ ꓡꓰ ꓟꓽ ꓓ ꓐꓯ ꓫꓵꓽ ꓥ꓿ ꓢꓴ ꓧꓳꓹ ꓟꓽ ꓠ꓾ ꓢꓴ ꓟꓽ ꓧꓳꓹ ꓡꓯꓽ ꓘꓳ ꓡ ꓕꓱ ꓡꓰ ꓐꓯˍ ꓟ ꓟꓽ ꓥ꓿ ꓠꓴˍ ꓟꓲ ꓧꓳꓹ ꓡꓰ ꓠꓹ ꓟ ꓢꓯꓼ ꓕꓵꓼ ꓐ ꓡ ꓔ ꓑꓳꓸ ꓢꓯꓼ ꓕꓵꓼ꓿ ꓮ ꓕꓯ ꓠꓴ ꓢꓯꓼ ꓕꓵꓼˍ ꓟ ꓗꓪ ꓐꓰ ꓧꓳꓹ ꓡꓰ ꓐ ꓡ ꓟ ꓙꓳˍ ꓥꓳ꓿ ꓖꓳ ꓡꓱˍ ꓟꓲ ꓠꓴ ꓢꓯꓼ ꓕꓵꓼˍ ꓟꓲ ꓧꓳꓹ ꓡꓰ ꓟꓽ ꓐ ꓡ ꓟ ꓙꓳˍ꓿ ꓐ ꓡ ꓟꓽ ꓐ ꓡ ꓕꓱ ꓟ ꓠꓬ ꓠꓴ ꓟꓽ ꓢꓯꓼ ꓕꓵꓼ ꓕꓯ ꓠꓴ ꓟꓽ ꓢꓷꓸ꓿ ꓢꓯꓼ ꓕꓵꓼ꓾ ꓢꓯꓼ ꓕꓵꓼ ꓠꓹ ꓟ ꓠꓬ ꓮꓽ ꓟ ꓕꓯꓽ ꓢꓲ ꓗꓪ ꓓꓻ꓿ ꓠꓴ ꓐꓰ ꓥꓪ ꓕꓯꓽ ꓢꓲ ꓗꓪ ꓓꓻ ꓡꓳ ꓕꓱ ꓡꓱ ꓐꓯ ꓫꓵꓽ ꓥꓳ ꓥ꓿ ꓮ ꓠꓬ ꓧꓳꓹ ꓡꓯꓽ ꓘꓳ ꓐꓯˍ ꓟ ꓕꓱ ꓕꓲ ꓘꓶꓽ ꓥ꓿ ꓧꓳꓹ ꓡꓯꓽ ꓘꓳ ꓐꓯˍ ꓟ ꓕꓱ ꓕꓲ ꓘꓶꓽ ꓠꓬ ꓯ-ꓣꓲ-ꓠꓯ-ꓪꓴ ꓕꓱ ꓡꓱ ꓐꓯˍ ꓥ꓿ ꓯ-ꓣꓲ-ꓠꓯ ꓗꓪ ꓚꓬꓴ ꓡ ꓥ꓿ ꓯ-ꓣꓲ-ꓠꓯ ꓐꓯ ꓕꓯ ꓢꓲ ꓡꓲ ꓟ ꓯ-ꓣꓲ-ꓠꓯ-ꓪꓴ ꓐꓯˍ ꓟ ꓠꓬ ꓧꓳꓹ ꓡꓯꓽ ꓘꓳ ꓔꓯ ꓐꓯˍ ꓥ꓿ ꓯ-ꓣꓲ-ꓠꓯ-ꓪꓴ꓾ ꓯ-ꓣꓲ-ꓠꓯ ꓐꓯ ꓠꓬ ꓢꓲ ꓡꓲ ꓟ꓾ ꓯ-ꓣꓲ-ꓠꓯ-ꓪꓴ ꓐꓯ ꓠꓬ ꓧꓳꓹ ꓡꓯꓽ ꓘꓳˍ ꓟ꓾ ꓢꓲ ꓡꓲ ꓗꓷ ꓡꓰˍ ꓟ꓾ ꓢꓲ ꓡꓲ ꓗꓷ ꓡꓰˍ ꓟ ꓧꓳꓹ ꓡꓯꓽ ꓘꓳˍ ꓟ ꓕꓲ ꓟ ꓔꓯ ꓐꓯˍ ꓥꓳ꓿ ꓮ ꓕꓯ ꓯ-ꓣꓲ-ꓠꓲ꓾ ꓯ-ꓣꓲ-ꓠꓲ ꓡꓰ ꓐꓯˍ ꓥꓳ ꓐꓯ ꓠꓬ ꓢꓲ ꓡꓲ ꓟ ꓖꓳ ꓡꓱ ꓐꓯˍ꓿ ꓮ ꓟꓶ ꓖꓳ ꓡꓱ ꓮ ꓡꓲ ꓕꓲ ꓟ ꓙꓳˍ ꓢꓲ ꓔꓴ ꓪ ꓔꓯ ꓔꓴ ꓪ ꓠꓬꓲ ꓗꓳ ꓚ ꓗꓪ ꓯ-ꓣꓲ-ꓠꓯ-ꓪꓴ꓾ ꓯ-ꓣꓲ-ꓠꓯ-ꓪꓴ ꓐꓯ ꓕꓯ ꓢꓲ ꓡꓲ ꓡꓰˍ ꓟ ꓟꓽ ꓔꓳꓹ ꓡꓯꓽ ꓘꓳ꓾ ꓟꓽ ꓛꓳꓽ ꓡꓯꓽ ꓘꓳ꓾ ꓟꓽ ꓠꓳꓸ ꓡꓯꓽ ꓘꓳ꓾ ꓢꓲ ꓡꓲ ꓗꓷ ꓡꓰˍ ꓟ ꓧꓳꓹ ꓡꓯꓽ ꓘꓳˍ ꓟ ꓕꓱ ꓡꓱ ꓐꓯˍ ꓟ ꓥ ꓡꓳ꓿ ꓖꓳ ꓡꓱ ꓠꓬꓲ ꓐ ꓡ ꓔ ꓑꓳꓸ ꓠꓬ ꓡꓰ ꓬꓰ ꓐꓯˍ ꓧꓳꓹ ꓡꓯꓽ ꓘꓳ ꓢꓲ ꓡꓲ ꓡꓰ ꓝꓲ꓿ ꓐ ꓡ ꓔ ꓑꓳꓸ ꓠꓬ ꓞꓳ ꓤ ꓠꓬꓲ ꓗꓳ ꓚ ꓗꓪ ꓢꓲ ꓡꓲ ꓗꓷ ꓡꓰ ꓝꓲ꓾ ꓧꓳꓹ ꓡꓯꓽ ꓘꓳ ꓡꓰ ꓝꓲ꓿ ꓖꓳ ꓡꓯ ꓟꓲ ꓟꓽ ꓐ ꓡ ꓟ ꓟꓲ ꓙꓳ ꓗꓪ ꓥꓳ꓿ ꓮ ꓕꓯ ꓐ ꓡ ꓟꓽ ꓐ ꓡ ꓟ ꓠꓬ ꓣꓳ ꓢꓯꓼ ꓕꓵꓼ ꓟꓽ ꓢꓯꓼ ꓕꓵꓼ ꓟ ꓗꓪ ꓓꓻ ꓥ꓿ ꓕꓱ ꓡꓱ ꓐꓯ ꓫꓵꓽ ꓥ ꓥ꓿ ꓟꓽ ꓢꓯꓼ ꓕꓵꓼ ꓐꓷˍ ꓠꓬ ꓢꓲ ꓡꓲ ꓟ ꓗꓷ ꓡꓰ ꓟꓽ ꓠ꓾ ꓧꓳꓹ ꓡꓰ ꓟꓽ ꓠ꓿ ꓢꓯꓼ ꓕꓵꓼ꓾ ꓢꓯꓼ ꓕꓵꓼ ꓟꓲ ꓮꓽ ꓙꓵ ꓠꓬ ꓧꓳꓹ ꓡꓰ ꓟꓽ ꓠ ꓟꓲ ꓧꓳꓹ ꓡꓰ ꓠꓹ ꓟ ꓥ ꓔ ꓑꓳꓸ ꓠꓬ ꓧꓳꓹ ꓡꓰˍ ꓥꓳ꓾ ꓢꓲ ꓡꓲ ꓡꓰˍ ꓥꓳ꓿ ꓟꓬꓱꓽ ꓕꓱ ꓟ ꓣꓳ ꓔꓯ ꓓꓻ ꓥ꓾ ꓪꓴ-ꓢ ꓤ ꓠꓱ ꓐꓴ ꓔꓯ ꓓꓻ ꓥ꓿ ꓕꓱ ꓡꓱ ꓐꓯˍ ꓟ ꓥꓳ ꓥ꓿ ꓮ ꓠꓬꓲ ꓓꓴ ꓙꓳˍ ꓢꓯꓹ ꓕꓲ ꓘꓶꓽ꓾ ꓢꓯꓹ ꓕꓲ ꓘꓶꓽ ꓟ ꓠꓬ ꓒꓯ-ꓕꓳ꓾ ꓮ-ꓕꓳ-ꓒꓳ꓿ ꓑꓯ-ꓕꓳ-ꓮꓯ-ꓕꓳ-ꓒꓳ-ꓠ ꓠꓬ ꓑꓯ-ꓕꓳ-ꓮꓯ-ꓕꓳ-ꓒꓳ-ꓠ ꓑꓯ-ꓕ-ꓣꓳ ꓣꓳ ꓥꓳ ꓗꓪ ꓕꓲ ꓐꓯ ꓔ ꓥ꓿ ꓟ ꓠꓬ ꓯ ꓕꓳ ꓯ ꓕꓳ ꓯ ꓕꓳ ꓣꓳ ꓒꓳ ꓕꓲ ꓐꓯ ꓥ꓿ ꓑꓯ-ꓕꓳ-ꓮꓯ-ꓕꓳ-ꓒꓳ-ꓠ ꓮꓯ-ꓕꓳ-ꓒꓳ-ꓠ ꓑꓯ-ꓕꓳ-ꓮꓯ-ꓕꓳ-ꓒꓳ-ꓠ ꓐꓯ ꓕꓯ ꓞꓳ ꓤ ꓮꓽ ꓙꓵ ꓕꓲ ꓐꓯ ꓥ ꓥ꓿ ꓞꓳ ꓤ ꓮꓽ ꓙꓵ ꓕꓲ ꓟ ꓠꓬ ꓞꓳ ꓤ ꓮꓽ ꓙꓵ꓾ ꓞꓳ ꓤ ꓮꓽ ꓙꓵ ꓐꓯ ꓕꓯ ꓦ ꓡꓱ ꓟꓽ ꓦ ꓡꓱ ꓞꓳ ꓑ ꓤ ꓤ ꓟꓶ ꓤ ꓕꓱ ꓡꓱ ꓟꓽ ꓐꓱ꓿ ꓮꓽ ꓙꓵ ꓐꓰ ꓧꓳꓹ ꓡꓯꓽ ꓘꓳ ꓢꓲ ꓔꓬ꓿ ꓮꓽ ꓙꓵ ꓐꓰ ꓢꓲ ꓡꓲ ꓟ ꓙꓳ ꓡꓰ ꓝꓲ꓿ ꓞꓳ ꓤ ꓮꓽ ꓙꓵ ꓐꓰ ꓢꓲ ꓡꓲ ꓟ ꓙꓳ ꓝꓲ ꓕꓱ ꓡꓱ ꓐꓯ ꓥ꓿ ꓮ ꓞꓳ ꓤ ꓮꓽ ꓙꓵ ꓐꓯ ꓞꓳ ꓤ ꓥ ꓔ ꓑꓳꓸ ꓕꓱ ꓡꓱ ꓐꓯ ꓫꓵꓽ ꓥꓳ ꓥ꓿ ꓞꓳ ꓤ ꓥ ꓕ ꓑꓳꓸ꓾ ꓞꓳ ꓤ ꓥ ꓔ ꓑꓳꓸ ꓐꓰ ꓢꓲ ꓡꓲ ꓟ ꓙꓳ ꓝꓲ꓾ ꓞꓳ ꓤ ꓥ ꓔ ꓑꓳꓸ ꓐꓰ ꓧꓳꓹ ꓡꓯꓽ ꓘꓳˍ ꓟ ꓙꓳ ꓝꓲ ꓕꓱ ꓡꓱ ꓐꓯ ꓫꓵꓽ ꓥꓳ ꓥ꓿ ꓟꓽ ꓦ ꓡꓱ ꓢꓴ ꓘꓹ ꓗꓪ ꓔꓬ ꓟꓲ ꓟꓽ ꓦ ꓡꓱ ꓢꓴ ꓡ ꓞꓳ ꓐꓰ ꓕꓽ ꓛꓳꓽ ꓡꓯꓽ ꓘꓳ ꓕꓽ ꓠꓴꓺ ꓡꓯꓽ ꓘꓳ ꓧꓳꓹ ꓡꓯꓽ ꓘꓳ ꓢꓲ ꓔꓬ꓿ ꓪꓴꓸ ꓡꓯ ꓟꓲ ꓟꓽ ꓦ ꓡꓱ ꓢꓴ ꓡꓰ ꓐꓰ ꓞꓳ ꓙꓳ ꓐꓯˍ ꓟ ꓠꓬ ꓟꓽ ꓥ꓿ ꓟꓽ ꓦ ꓡꓱ ꓢꓴ ꓔꓯ ꓠꓬ ꓣꓳ ꓠꓬ ꓪꓴ-ꓢ ꓤ ꓠꓱ ꓥꓳ ꓐꓯˍ ꓟ ꓢꓷꓸ ꓝꓲ ꓠ ꓗꓹ꓾ ꓣꓳ ꓫꓸ ꓕꓱˍ ꓟ ꓐꓯ ꓣꓳ ꓞꓳ ꓙꓳˍ ꓟ ꓗꓪ ꓐꓰ ꓢꓷꓸ ꓡꓰ ꓝꓲ ꓠ ꓗꓹ꓿ ꓣꓳ ꓠꓬ ꓬꓲ ꓪꓽ ꓡꓰ ꓐꓰ ꓟꓽ ꓞꓳ ꓙꓳ꓾ ꓬꓲ ꓪꓽ ꓡꓰ ꓐꓰ ꓟꓽ ꓫꓸ ꓕꓱ꓾ ꓟꓽ ꓙꓲ ꓟ ꓟꓽ ꓫꓸ ꓕꓱ꓾ ꓠꓻ ꓡꓰ ꓝꓲˍ ꓟ ꓟꓬꓱꓽ ꓣꓳ ꓟꓽ ꓬꓲ꓿ ꓡꓯ ꓟꓲ ꓬꓲ ꓪꓽ ꓐꓰ ꓧꓳꓹ ꓡꓰ ꓠꓹ ꓟ ꓕꓽ ꓡꓰ ꓠꓹ ꓟ ꓕꓱ ꓡꓱ ꓢꓯꓸ ꓔꓬ ꓢꓲ ꓠꓬꓲ ꓶꓼ ꓓꓳ ꓫꓱꓹ ꓓꓳ ꓣꓳ ꓔꓯ ꓡꓯꓼ ꓙꓱ ꓔ ꓟ ꓪꓴ-ꓢ ꓐꓯ ꓘꓶ ꓢꓴ ꓔꓯ ꓕꓲ ꓚ ꓟꓸ ꓖꓶ ꓐꓯ ꓖꓶ ꓡꓯꓼ ꓙꓱ ꓖꓶ ꓕꓱ ꓡꓱ ꓐꓯˍ ꓟ ꓥꓳ ꓥ꓿ ꓖꓳ ꓡꓱ ꓠꓬꓲ ꓠꓬꓲꓸ ꓠꓬꓲ ꓣꓳ ꓠꓬ ꓮ ꓡꓲ ꓗꓪ ꓔꓬ ꓟꓲ ꓮꓸ ꓫꓵ ꓟꓵꓽ ꓗꓪ ꓔꓬ ꓟꓲ ꓕꓲ ꓠꓲꓹ ꓕꓲ ꓪꓺꓼ ꓞꓳ ꓤ ꓐꓰ ꓧꓳꓹ ꓡꓰ ꓠꓹ ꓟ ꓟꓬꓱꓽ ꓕꓱ ꓟ ꓠꓬ ꓣꓳ ꓔꓯ ꓙꓳˍ꓿ ꓣꓳ ꓔꓯ ꓠꓬ ꓜꓲꓽ ꓟꓴꓽ ꓡꓰ ꓐꓯ ꓔ ꓥ꓿ ꓜꓲꓽ ꓟꓴꓽ꓾ ꓜꓲꓽ ꓟꓴꓽ ꓐꓯ ꓔꓯ ꓠꓴ ꓐꓰ ꓥꓪ ꓧꓳꓹ ꓡꓰ ꓟ ꓟꓬꓱꓽ ꓬꓰ ꓢꓴ ꓖꓳ ꓡꓱ ꓐꓯ ꓔ ꓥꓳ꓿ ꓖꓳ ꓡꓱ ꓟꓲ ꓞꓳ ꓤ ꓕꓲ ꓐꓱ ꓥꓳ ꓐꓯ ꓠꓬ ꓡ ꓞꓳ ꓟꓽ ꓧꓳꓹ ꓡꓯꓽ ꓘꓳ ꓠꓹ ꓟ ꓟꓬꓽ ꓘꓶꓸ ꓬꓰ ꓗꓴˍ ꓥ꓿ ꓮ ꓔꓯ ꓟꓸ ꓟꓲ ꓗꓪ ꓐꓯ ꓔ ꓟ ꓔꓯ ꓟꓽ ꓧꓳꓹ ꓡꓳ꓿ ꓟꓸ ꓟꓲ ꓗꓪ ꓐꓯ ꓔ ꓟ ꓠꓬ ꓧꓳꓹ ꓡꓯꓽ ꓘꓳ ꓠꓹ ꓟ ꓐ ꓡ ꓔ ꓑꓳꓸ ꓢꓯꓼ ꓕꓵꓼ ꓞꓳ ꓤ ꓮꓽ ꓙꓵˍ ꓐꓰ ꓧꓳꓹ ꓡꓰ ꓠꓹ ꓟ ꓢꓯꓼ ꓕꓵꓼ ꓕꓱ ꓡꓱ ꓐꓯ ꓕꓯ ꓢꓯꓼ ꓕꓵꓼ ꓠꓬꓲ ꓠ ꓗꓹ ꓟꓬꓱꓽ ꓐꓬꓱꓼ ꓘꓶꓽ ꓕꓱ ꓟ ꓣꓳ ꓔꓯ ꓓꓻ꓿ ꓮ ꓕꓯ ꓧꓳꓹ ꓡꓰ ꓐ ꓡ ꓢꓴ ꓠꓬ ꓧꓳꓹ ꓡꓰ ꓥꓳ꓿ ꓟꓽ ꓐ ꓡ ꓟ ꓔꓯ ꓠꓬ ꓣꓳ ꓟꓬ ꓡꓰ ꓬꓰ ꓟꓽ ꓗꓴꓸ꓿ ꓕꓱ ꓡꓱ ꓐꓯ ꓠꓲꓹ ꓫꓵˍ ꓟ ꓬꓲ ꓟꓸ ꓟꓲ ꓕꓱ ꓡꓱ ꓡꓳꓸ ꓓꓳ ꓡ ꓥ ꓥ꓿ ꓠ ꓠꓬꓲ ꓓꓴ ꓙꓳ꓿ ꓮꓸ ꓫꓵ ꓡꓰ ꓠ ꓠꓬꓲ ꓓꓴ ꓟꓽ ꓙꓳ ꓢꓷꓸ ꓡꓰ ꓖꓪ꓿ ꓮ ꓟꓶ ꓕꓲ ꓘꓶꓽ ꓕꓲ-ꓢ-ꓡꓳ-ꓠꓲ-ꓬ 1 ꓕꓲ 5 ꓕꓱ 22꓾ 1 ꓕꓲ 5 ꓕꓱ 22 ꓗꓪ ꓠꓬ ꓕꓱ ꓡꓱ ꓐꓯˍ ꓥ꓿ ꓥꓶˍ ꓟ ꓮꓽ ꓙꓵ ꓗꓪ ꓐꓰ ꓧꓹ ꓙꓰ ꓐꓯˍ ꓥ꓿ ꓣꓳ ꓪꓴ-ꓢ ꓤ ꓠꓱ ꓐꓴ ꓔꓯ ꓐꓯˍ ꓥ꓿ ꓥꓶˍ ꓟ ꓔꓯ ꓧꓳꓹ ꓡꓯꓽ ꓧꓳ ꓕꓱ ꓡꓱ ꓟꓽ ꓐꓯˍ ꓥ꓿ ꓥꓶˍ ꓟ ꓮꓽ ꓙꓵ ꓗꓪ ꓐꓰ ꓧꓹ ꓙꓰ ꓕꓱ ꓡꓱ ꓐꓯˍ ꓥ꓿ ꓧꓹ ꓙꓰ ꓐꓯ ꓕꓲ ꓘꓶꓽ ꓟ ꓥ꓿ ꓥꓶˍ ꓟ ꓗꓪ ꓕꓽ ꓔꓬ꓾ ꓥꓶˍ ꓟ ꓔꓯ ꓛꓳꓽ ꓒꓯꓹ ꓕꓽ ꓬꓰ ꓐꓯˍ ꓥ ꓥ꓿ ꓥꓶˍ ꓟ ꓕꓽ ꓔꓯ ꓢꓳ꓾ ꓥꓶˍ ꓟ ꓔꓯ ꓐꓰ ꓧꓹ ꓙꓰ꓿ ꓮ ꓔꓯ ꓥꓶˍ ꓟ ꓔꓯ ꓐꓰ ꓧꓹ ꓙꓰ ꓐꓯˍ ꓟ ꓕꓲ ꓘꓶꓽ ꓠꓬ ꓮ ꓒꓯꓹ ꓘꓳ ꓕꓱ ꓡꓱ ꓐꓯˍ ꓥ꓿ ꓮ ꓒꓯꓹ ꓘꓳ꓾ ꓮ ꓒꓯꓹ ꓘꓳ ꓕꓱ ꓡꓱ ꓐꓯˍ ꓥ꓿ ꓮ ꓒꓯꓹ ꓘꓳ ꓧꓹ ꓙꓰ ꓐꓯ ꓕꓲ ꓘꓶꓽ ꓟ ꓮ ꓒꓯꓹ ꓘꓳ ꓬꓲ ꓟꓸ ꓟꓲ ꓠꓬ ꓶꓼ ꓜꓸ ꓧꓹ ꓙꓰ ꓐꓱ ꓫꓵꓽ ꓥ ꓥ꓿ ꓶꓼ ꓜꓸ ꓗꓪ ꓙꓰ꓾ ꓥꓶˍ ꓟ ꓗꓪ ꓐꓰ ꓶꓼ ꓜꓸ ꓧꓹ ꓙꓰ꓾ ꓥꓶˍ ꓟ ꓗꓪ ꓐꓰ ꓶꓼ ꓜꓸ ꓗꓪ ꓙꓰ꓿ ꓠꓯ ꓑ ꓕꓲ ꓗꓪ ꓕꓽ ꓔꓬ ꓶꓼ ꓜꓸ ꓗꓴꓸ ꓚ ꓝꓲ ꓕꓱ ꓡꓱ ꓐꓯ ꓫꓵꓽ ꓥ ꓥ꓿ ꓥꓶˍ ꓟ ꓔꓯ ꓐꓰ ꓶꓼ ꓜꓸ ꓗꓴꓸ ꓚ ꓝꓲ ꓕꓯ ꓪꓴ-ꓢ ꓤ ꓠꓱ ꓐꓴ ꓔꓯ ꓠꓬꓲ ꓥꓶˍ ꓟ ꓑ ꓕꓲ ꓗꓪ ꓕꓽ ꓔꓬ꓾ ꓖꓳ ꓗꓪ ꓕꓽ ꓦꓰꓼ ꓔꓬ꓾ ꓥꓶˍ ꓟ ꓔꓯ ꓕꓽ ꓧꓳꓹ ꓡꓯꓽ ꓧꓳ꓾ ꓶꓼ ꓜꓸ ꓗꓪ ꓛꓰꓹ ꓙꓰ꓾ ꓶꓼ ꓜꓸ ꓗꓪ ꓙꓰ꓾ ꓶꓼ ꓜꓸ ꓗꓳꓹ ꓞꓹ ꓝꓲ ꓕꓱ ꓡꓱ ꓐꓯ ꓫꓵꓽ ꓥ꓿ ꓒꓯꓹ ꓘꓳ ꓐꓯˍ ꓟ ꓠꓬ 2 ꓒꓲ-ꓕꓱ 1 ꓕꓱ 11 ꓝꓲ꓿ ꓚꓲꓸ ꓠꓹ ꓟ꓾ ꓚꓲꓸ ꓠꓹ ꓟ ꓐꓯˍ ꓟ ꓕꓱ ꓕꓲ ꓘꓶꓽ ꓥ꓿ ꓧꓪꓽ ꓗꓳ ꓓꓱ ꓦꓯꓸ ꓠꓲꓹ ꓙꓲˍ ꓟ ꓔꓯ ꓚꓲꓸ ꓠꓹ ꓟ ꓕꓱ ꓡꓱ ꓐꓯˍ ꓥ꓿ ꓚꓲꓸ ꓠꓹ ꓟ ꓐꓯˍ ꓟ ꓕꓱ ꓕꓲ ꓘꓶꓽ ꓥ ꓟꓲ ꓮ ꓒꓯꓹ ꓘꓳ ꓣꓳ ꓥꓳ ꓗꓪ ꓚꓲꓸ ꓠꓹ ꓟ ꓜꓽ ꓓꓴ ꓚꓲꓸ ꓙꓳ ꓐꓯ ꓔꓯ ꓜꓽ ꓓꓴ ꓑ ꓕꓲ ꓗꓪ ꓟꓽ ꓔꓬ ꓥꓳ ꓠꓽ ꓥ꓿ ꓜꓽ ꓓꓴ ꓔꓯ ꓟꓽ ꓜꓽ ꓥꓳ ꓠꓽ ꓮ ꓕꓯ ꓧꓪꓽ ꓗꓳ ꓓꓱ ꓦꓯꓸ ꓠꓲꓹ ꓙꓲˍ ꓟ ꓔꓯ ꓚꓲꓸ ꓠꓹ ꓟ ꓐꓯ ꓕꓯ ꓮ ꓡꓲ ꓫꓵꓽ ꓥ꓿ ꓶꓻ ꓟꓬ ꓐꓰ ꓔꓳꓹ ꓢꓲ ꓓꓶꓽ ꓡꓯꓽ ꓘꓳˍ ꓟ ꓧꓪꓽ ꓗꓳ ꓓꓱ ꓦꓯꓸ ꓠꓲꓹ ꓙꓲˍ ꓟ ꓔꓯ ꓚꓲꓸ ꓠꓹ ꓟ ꓐꓯ ꓕꓯ ꓶꓻ ꓟꓬ ꓔꓯ ꓔꓳꓹ ꓔ ꓟ ꓧꓪꓽ ꓗꓳ ꓓꓱ ꓦꓯꓸ ꓠꓲꓹ ꓙꓲˍ ꓟ ꓕꓱ ꓟ ꓑ ꓕꓲ ꓗꓪ ꓕꓽ ꓔꓬ ꓐꓯˍ ꓟ ꓠꓽ ꓥ꓿ ꓚꓲꓸ ꓐꓯ ꓕꓯ ꓖꓳ ꓟ ꓕꓽ ꓬꓰ꓾ ꓧꓪꓽ ꓗꓳ ꓓꓱ ꓦꓯꓸ ꓠꓲꓹ ꓙꓲˍ ꓟ ꓕꓽ ꓬꓰ꓾ ꓔꓳꓹˍ ꓟ ꓕꓽ ꓬꓰ꓿ ꓕꓱ ꓡꓱ ꓐꓯˍ ꓟ ꓥꓳ ꓥ꓿ ꓶꓻ ꓟꓬ ꓔꓯ ꓔꓳꓹˍ ꓟ ꓔꓯ ꓚꓲꓸ꓾ ꓧꓪꓽ ꓗꓳ ꓓꓱ ꓦꓯꓸ ꓠꓲꓹ ꓙꓲˍ ꓟ ꓔꓯ ꓚꓲꓸ꓿ ꓕꓱ ꓡꓱ ꓐꓯ ꓫꓵꓽ ꓥꓳ ꓥ꓿ ꓪꓴꓸ ꓠꓬꓲ ꓟꓲ ꓠꓯ ꓕꓱ ꓟ ꓗꓪ ꓣꓳ ꓠꓬ ꓞꓳ ꓬꓯꓼ ꓟꓳ ꓔꓬ ꓙꓳ꓿ ꓓꓴ ꓓꓳ ꓢꓴˍ ꓡꓰ ꓐꓰ ꓗꓹ ꓙꓳ ꓥ꓿ ꓟꓲ ꓠꓯ ꓕꓱ ꓟ ꓠꓬ ꓣꓳ ꓦꓲ ꓟꓽ ꓥ꓿ ꓣꓳ ꓦꓲ ꓙꓳˍ ꓟꓲ ꓕꓲ ꓞꓲꓼ ꓕꓲ ꓑ ꓔꓬ ꓖꓴ ꓟꓽ ꓥ꓿ ꓮꓸ ꓫꓵ ꓟꓵꓽ ꓗꓪ ꓔꓬ ꓟꓲ ꓕꓲ ꓞꓲꓼ ꓕꓲ ꓑ ꓟ ꓟꓵꓽ ꓟꓽ ꓥ꓿ ꓞꓳ ꓬꓯꓼ ꓥ꓾ ꓬꓯꓼ ꓐꓯ ꓥ꓾ ꓪꓰ ꓤ ꓟꓳ ꓢꓴ ꓥ꓿ ꓕꓱ ꓡꓱ ꓐꓯ ꓫꓵꓽ ꓥ꓿ ꓪꓴꓸ ꓡꓰ ꓪꓰ ꓤ ꓟꓳ ꓢꓴ ꓬꓲ ꓔꓬ ꓟ ꓕꓲ ꓝꓲꓸ ꓗꓪ ꓟꓲ ꓠꓯ ꓗꓪ ꓞꓳ ꓬꓯꓼ ꓟꓳ ꓔꓬ ꓟ ꓕꓱ ꓕꓲ ꓝꓲꓸ ꓗꓪ ꓣꓳ ꓶꓻ ꓟꓬ ꓦ ꓗꓪ ꓟ ꓚꓱꓹ ꓪꓴ-ꓢ ꓚꓱꓹ ꓕꓱ ꓟ ꓔꓯ ꓔꓳꓹ ꓢꓲ ꓓꓶꓽ ꓡꓯꓽ ꓘꓳˍ ꓟ ꓧꓪꓽ ꓗꓳ ꓓꓱ ꓦꓯꓸ ꓠꓲꓹ ꓙꓲˍ ꓟ ꓥ꓿ ꓧꓪꓽ ꓗꓳ ꓓꓱ ꓣꓳ ꓧꓪꓽ ꓗꓳ ꓓꓱ ꓕꓱ ꓟ ꓦꓯꓸ ꓠꓲꓹ ꓙꓲˍ ꓟ ꓥꓶˍ ꓟ ꓕꓱ ꓟ ꓔꓯ ꓚꓲꓸ ꓕꓱ ꓡꓱ ꓐꓯ ꓕꓯ ꓕꓱ ꓟ ꓔꓯ ꓐꓰ ꓧꓹ ꓙꓰ ꓕꓱ ꓡꓱ ꓐꓯ ꓠꓲꓹ ꓫꓵˍ ꓫꓵꓽ ꓥꓳ ꓥ꓿ ꓚꓲꓸ ꓠꓹ ꓟ ꓐꓯ ꓕꓯ ꓧꓪꓽ ꓗꓳ ꓓꓱ ꓦꓯꓸ ꓠꓲꓹ ꓙꓲˍ ꓟ ꓔꓯ ꓐꓰ ꓧꓹ ꓙꓰ ꓶꓼ ꓜꓸ ꓗꓳꓹ ꓞꓹ ꓝꓲ ꓖꓳ ꓡꓱ ꓬꓰ ꓠꓹ ꓟ ꓘꓶꓸ ꓖꓶ ꓠꓲꓹ ꓫꓵˍ ꓡꓳ꓿ ꓕꓱ ꓡꓱ ꓐꓯ ꓫꓵꓽ ꓥ ꓥ꓿ ꓖꓳ ꓡꓱ ꓠꓬ ꓣꓳ ꓠꓬ ꓧꓪꓽ ꓗꓳ ꓓꓱ ꓔꓯ ꓠꓲꓹ ꓗꓪꓽ ꓫꓵꓻ ꓡꓰ ꓝꓲˍ ꓟ ꓔꓯ ꓕꓽ ꓛꓳ꓾ ꓧꓪꓽ ꓗꓳ ꓓꓱ ꓦꓯꓸ ꓠꓲꓹ ꓙꓲˍ ꓟ ꓔꓯ ꓕꓽ ꓛꓳ꓾ ꓣꓳ ꓶꓻ ꓟꓬ ꓐꓰ ꓔꓳꓹ ꓡꓯꓽ ꓘꓳˍ ꓟ ꓥ ꓠꓬꓲ ꓖꓳ ꓟ ꓔꓯ ꓚꓲꓸ ꓠ ꓗꓹ ꓥ꓿ ꓚꓲꓸ ꓐꓯ ꓕꓯ ꓶꓼ ꓜꓸ ꓗꓪ ꓗꓳꓹ ꓞꓹ ꓝꓲ ꓠ ꓗꓹ ꓥ꓿ ꓕꓱ ꓡꓱ ꓐꓯ ꓫꓵꓽ ꓥ ꓥ꓿ ꓕꓱ ꓟ ꓫꓱ ꓫꓱ ꓟ ꓝꓮꓲ ꓕꓲ ꓘꓶꓽ ꓡꓳꓸ ꓠꓬꓲ ꓥ꓿ ꓡꓴꓽ ꓘꓹ ꓔꓳ ꓶ 7 ꓕꓱ 6 ꓝꓲ ꓗꓪ ꓮ ꓒꓯꓹ ꓘꓳ ꓐꓯˍ ꓟ ꓥ꓿ ꓡꓴꓽ ꓘꓹ 7 ꓕꓱ 6 ꓝꓲ꓿ ꓟꓽ ꓗꓳꓹ ꓞꓹ ꓕꓯ ꓕꓽ ꓘꓶꓸ ꓡꓶꓽ ꓡꓰ ꓝꓲ꓿ ꓕꓯ ꓔꓳ ꓠꓬ ꓟꓯꓼ ꓢꓲ ꓒꓽ ꓕꓲ ꓣꓳ꓾ ꓟꓯꓼ ꓢꓲ ꓒꓽ ꓕꓲ ꓣꓳ ꓠꓬ ꓡ ꓞꓳ ꓝꓲ ꓩꓴ ꓗꓷ ꓢꓲ ꓠꓬꓲ ꓬꓲ ꓦꓲ ꓗꓪ ꓡ ꓢꓲ ꓠꓻ ꓫꓬꓹ ꓖꓶ ꓡ ꓠꓹ ꓟ ꓕꓱ ꓡꓱ ꓓꓰꓽ ꓩꓴ ꓗꓷ ꓕꓯ ꓬꓰ-ꓢꓴ ꓖꓶ ꓙꓰ ꓔꓬ ꓥ꓿ ꓬꓲ ꓦꓲ ꓗꓪ ꓙꓰ ꓕꓯ ꓶꓼ ꓤ ꓟꓽ ꓗꓳꓸ ꓞꓹ ꓕꓯ ꓕꓱ ꓮꓽ ꓒꓯꓹ ꓘꓳ ꓗꓹ ꓕꓯ ꓐꓱ ꓫꓵ꓿ ꓮꓽ ꓒꓯꓹ ꓘꓳ ꓗꓹ ꓕꓯ ꓬꓲ ꓦꓲ ꓗꓪ ꓮꓽ ꓡ ꓠꓬ ꓕꓲ ꓣꓳ ꓡ ꓛꓲ ꓟꓲ ꓛꓲ ꓣꓳ ꓖꓳ ꓡꓱ ꓟꓲ ꓬꓲ ꓦꓲ ꓗꓪ ꓟꓽ ꓛꓲ ꓢꓰꓽ ꓛꓲ ꓠꓹ ꓟ ꓕꓱ ꓡꓱ ꓡ ꓔꓬ ꓕꓯ ꓶꓼ ꓤ ꓟꓽ ꓗꓶꓸ ꓞꓹ ꓕꓯ ꓕꓱ ꓗꓪ ꓠꓬ ꓧꓹ ꓙꓰ ꓕꓱ ꓡꓱ ꓐꓯ ꓔ ꓟꓲ ꓮꓽ ꓒꓯꓹ ꓘꓳ ꓕꓱ ꓕꓲ ꓘꓶꓽ ꓟ ꓠꓬ ꓮꓽ ꓢꓳ ꓕꓯ ꓠꓬ ꓚꓲ ꓐꓯ ꓔ ꓮ ꓟꓶ ꓕꓱ ꓟ ꓠꓬ ꓟꓽ ꓶꓼ ꓞꓹ ꓕꓯ ꓶꓼ ꓤ ꓟꓽ ꓗꓳꓹ ꓞꓹ ꓕꓯ ꓟꓯꓼ ꓢꓲ ꓒꓽ ꓖꓳ ꓟ ꓡꓰ ꓐꓯˍ ꓠꓴ ꓥꓪ ꓦꓲ ꓗꓪ ꓓꓵꓽ ꓡ ꓟꓽ ꓒꓵ ꓕꓱ ꓡꓱ ꓐꓯˍ ꓥ꓿ ꓠꓴ ꓐꓯ ꓘꓶꓽ ꓕꓲ ꓘꓶꓽ ꓐꓯ ꓛꓬ ꓥꓳ꓿ ꓖꓳ ꓡꓱ ꓠꓬꓲ ꓓꓻ ꓡꓰˍ ꓥꓳ꓿ ꓕꓱ ꓡꓱ ꓐꓯˍ ꓕꓯ ꓶꓼ ꓤ ꓟꓽ ꓗꓳꓹ ꓞꓹ ꓕꓯ ꓐꓯˍ ꓟ ꓟꓲ ꓮꓽ ꓒꓯꓹ ꓘꓳ ꓧꓪꓽ ꓗꓳ ꓓꓱ ꓦꓯꓸ ꓠꓲꓹ ꓙꓲˍ ꓟ ꓔꓯ ꓚꓲꓸ ꓐꓯˍ ꓟꓲ ꓮꓽ ꓒꓯꓹ ꓘꓳ꓾ ꓥꓶˍ ꓟ ꓔꓯ ꓧꓹ ꓙꓰ ꓐꓯˍ ꓟꓲ ꓮꓽ ꓒꓯꓹ ꓘꓳ꓾ ꓚꓲ ꓥꓳꓽ ꓗꓪ ꓠꓬ ꓖꓳ ꓕꓲ ꓘꓶꓽ ꓟ ꓡꓰ ꓥꓳ꓿ ꓖꓳ ꓡꓱ ꓟꓲ ꓣꓳ ꓥꓳꓽ ꓗꓪ ꓡꓶꓸ ꓔ ꓟ ꓠꓬ ꓢ ꓘꓶꓽ ꓣꓳ ꓕꓱ ꓡꓱ ꓡꓳꓸ ꓟꓳˍ ꓥ꓿ ꓝꓮꓲ ꓕꓲ ꓘꓶꓽˍ ꓟꓲ ꓕꓱ ꓟ ꓫꓱ ꓫꓱˍ ꓟ ꓡꓳꓸ ꓠꓬꓲ ꓟ-ꓕꓲ 15 ꓕꓱ 8 ꓝꓲ꓾ ꓟ-ꓕꓲ 15 ꓕꓱ 8 ꓝꓲ ꓮ ꓡꓲ ꓐꓯˍ꓿ ꓑ ꓫꓬꓼ ꓔꓱꓹ ꓕꓶꓽ ꓠꓬ ꓬꓲ ꓪꓽ ꓟꓷꓽ ꓠꓷꓹ ꓡꓰ ꓥꓪ ꓔꓯ ꓠꓷꓼ ꓡ ꓢꓲ ꓬꓲ ꓪꓽ ꓟꓷꓽ ꓠꓷꓹ ꓗꓳꓸ ꓙꓲˍ ꓡꓰꓽ ꓥꓪ ꓔꓯ ꓒꓵꓽˍ ꓡꓳ꓿ ꓖꓳ ꓡꓱ ꓥ ꓟꓲ ꓬꓲ ꓪꓽ ꓠꓲꓹ ꓟ ꓠꓽ ꓥꓪ ꓔꓯ ꓐꓰ ꓶꓼ ꓤ ꓗꓳꓹ ꓞꓹ ꓡꓳ ꓐꓯˍ ꓡꓳ꓿ ꓩꓴˍ ꓟ ꓠꓲꓹ ꓟ ꓠꓬ ꓪꓴ-ꓢ ꓔꓯ ꓐꓰ ꓗꓳꓹ ꓞꓹ ꓡꓳ꓿ ꓮꓽ ꓒꓯꓹ ꓘꓳ ꓗꓹ ꓡꓳ꓿ ꓕꓲ ꓐꓱ ꓫꓵꓽ ꓥ ꓠꓲꓹ ꓟ ꓩꓴ ꓗꓶꓸ ꓝꓲꓸ ꓗꓳꓹ ꓗꓷ ꓫꓵ ꓗꓷ ꓫꓵ ꓡꓱ ꓗꓪ ꓬꓲ-ꓢꓷ-ꓡꓰ ꓡ ꓞꓳ ꓠꓬ ꓗꓶꓸ ꓝꓲꓸ ꓗꓳꓹ ꓙꓳ꓿ ꓬꓲ-ꓢꓷ-ꓡꓰ ꓡ ꓞꓳ ꓠꓬ ꓠꓲꓹ ꓟ ꓩꓴˍ ꓙꓳ꓿ ꓮꓸ ꓛꓲˍ ꓡꓰ ꓐꓰ ꓩꓴˍ ꓙꓳ꓿ ꓕꓱ ꓡꓱ ꓐꓯˍ ꓥ ꓠꓲꓹ ꓟ ꓩꓴ ꓗꓶꓸ ꓝꓲꓸ ꓗꓳꓹ ꓗꓶꓸ ꓝꓲꓸ ꓗꓳꓹ ꓐꓯ ꓕꓯ ꓗꓶꓸ ꓝꓲꓸ ꓟ ꓔꓯ ꓡꓰ ꓕꓲ ꓒꓳꓹ ꓙꓰ ꓟꓽ ꓠ ꓟ ꓔꓯ ꓐꓯˍ ꓟ ꓠꓽ ꓥ꓿ ꓮ ꓕꓯ ꓞꓳ ꓤ ꓟ ꓠꓲꓹ ꓟ ꓒꓳꓹ ꓡ ꓟꓽ ꓠ ꓐꓯ ꓥ ꓥ ꓪꓴ-ꓢ ꓐꓯ ꓘꓶ ꓔꓯ ꓟꓳꓸ ꓒꓳꓹ ꓡ ꓟꓽ ꓠ ꓟ ꓠꓲꓹ ꓟ ꓕꓱ ꓟ ꓠꓬ ꓮ ꓒꓯꓹ ꓘꓳ ꓥ ꓐꓯ ꓮ ꓟ ꓔꓯ ꓐꓰ ꓗꓳꓹ ꓞꓹ ꓖꓳ ꓡꓱ ꓠꓬ ꓪꓴ-ꓢ ꓔꓯ ꓐꓰ ꓶꓼ ꓜ ꓗꓳꓹ ꓞꓹ ꓙꓳ꓿ ꓟꓷꓽ ꓠꓷꓹ ꓕꓱ ꓟ ꓠꓬ ꓪꓴ-ꓢ ꓔꓯ ꓫꓱꓸ ꓖꓶ ꓔꓬ ꓥꓳ ꓠꓽ ꓪꓽ ꓘꓴ ꓠꓬꓲ ꓟꓴꓽ ꓖꓪꓽ ꓖꓪ ꓠꓬꓲ ꓫꓱꓸ ꓖꓶ ꓠꓬꓲ ꓕꓱ ꓡꓱ ꓬꓰ ꓔꓬ ꓖꓳ ꓬꓲ ꓠꓲꓹ ꓟ ꓟ ꓠꓬ ꓪꓴ-ꓢ ꓔꓯ ꓟꓽ ꓫꓱꓸ ꓖꓶ ꓔꓬ꓾ ꓪꓴ-ꓢ ꓔꓯ ꓟꓽ ꓕꓲ ꓞꓹ꓾ ꓠꓲꓹ ꓟ ꓠꓬ ꓪꓴ-ꓢ ꓔꓯ ꓟꓽ ꓙꓲ꓾ ꓪꓴ-ꓢ ꓔꓯ ꓟꓽ ꓒꓵꓽ꓾ ꓠꓲꓹ ꓟ ꓩꓴ ꓗꓶꓸ ꓝꓲ ꓗꓳꓹ ꓕꓱ ꓡꓱ ꓗꓹ ꓟꓲ ꓬꓲ ꓡꓲꓽ ꓤ ꓬꓰ ꓔꓬ ꓥ ꓟꓷꓽ ꓠꓷꓹ ꓟ ꓠꓬ ꓪꓴ-ꓢ ꓔꓯ ꓫꓱꓸ ꓖꓶˍ ꓟ ꓬꓲ ꓫꓱꓹ ꓕꓱ ꓡꓱ ꓬꓰ ꓔꓬ ꓟꓲ ꓠꓲꓹ ꓟ ꓕꓱ ꓟ ꓠꓬ ꓪꓴ-ꓢ ꓔꓯ ꓐꓰ ꓗꓳꓹ ꓞꓹ ꓡꓳ꓿ ꓖꓳ ꓡꓱ ꓠꓬ ꓕꓱ ꓗꓪ ꓠꓬ ꓗꓳꓹ ꓞꓹ ꓥ ꓕꓱ ꓡꓱ ꓐꓯˍ ꓥ꓿ ꓪꓴ-ꓢ ꓔꓯ ꓐꓰ ꓗꓳꓹ ꓞꓹ ꓟ ꓠꓲꓹ ꓟ꓾ ꓪꓴ-ꓢ ꓔꓯ ꓕꓲ ꓡꓰ ꓟꓽ ꓓ ꓟ ꓠꓲꓹ ꓟ ꓮ ꓒꓯꓹ ꓘꓳ꓿ ꓟꓸ ꓘꓳ 7 ꓕꓱ 6 ꓝꓲꓸ ꓗꓪ ꓡꓯꓸ ꓡꓰ ꓐꓯˍ꓿ ꓟꓸ ꓘꓳ 7 ꓕꓱ 6 ꓝꓲꓸ꓿ ꓕꓱ ꓟ ꓠꓬ ꓠꓲꓹ ꓟ ꓠꓬꓲꓽ ꓔꓱꓹ ꓣꓱꓽ ꓢꓴ ꓪꓴ-ꓢ ꓑ ꓫꓬꓼ ꓥ ꓙꓳ꓿ ꓚꓲ ꓛꓬ ꓠꓲꓹ ꓡꓶꓽ ꓡꓰ ꓛꓳ ꓪꓴ-ꓢ ꓔꓯ ꓡꓰ ꓫꓱꓸ ꓖꓶ ꓧꓪꓽ ꓠꓲꓹ ꓡꓶꓽ ꓡꓰ ꓬꓰ ꓔꓬ ꓦ ꓗꓪ ꓟ ꓔꓯ ꓟꓲ ꓧꓪ ꓔꓬ ꓕꓱ ꓠꓬꓲꓽ ꓫꓵꓽ ꓠꓬꓲꓽ ꓫꓵꓽ ꓬꓰ ꓔꓬ ꓟ ꓡ ꓞꓳ ꓠꓬ ꓠꓲꓹ ꓟ ꓠꓬꓲꓽ ꓔꓱꓹ ꓣꓱꓽ ꓢꓴ ꓒꓬꓱꓽ ꓠꓬꓲꓽ ꓫꓵꓽ ꓫꓬꓹ ꓢꓴ ꓕꓱ ꓡꓱ ꓐꓯ ꓕꓲ ꓘꓶꓽ ꓟ ꓥꓳ꓿ ꓟꓷꓽ ꓠꓷꓹ ꓕꓱ ꓟ ꓪꓴ-ꓢ ꓔꓯ ꓒꓵꓽˍ ꓠꓴ ꓬꓲ ꓠꓲꓹ ꓟ ꓠꓬ ꓶꓼ ꓜꓸ ꓗꓪ ꓗꓷ ꓞꓹ ꓠꓴ꓿ ꓠꓬꓲꓸ ꓠꓬꓲ ꓣꓳ ꓪꓴ-ꓢ ꓤ ꓠꓱ ꓐꓴ ꓕꓱ ꓡꓱ ꓫꓵꓽ ꓮꓽ ꓟꓬꓹ ꓙꓳ ꓗꓪ ꓥ꓿ ꓪꓽ ꓘꓴ ꓦꓲ ꓗꓪ ꓡꓰ ꓡ ꓗꓴ꓾ ꓟꓴꓽ ꓖꓪ ꓡꓰ ꓖꓪ ꓗꓴ꓾ ꓫꓱꓸ ꓖꓶ ꓗꓴ꓾ ꓪꓽ ꓘꓴ ꓗꓴ꓾ ꓮ ꓡꓲ ꓟꓲ ꓠꓲꓹ ꓟ ꓕꓱ ꓟ ꓪꓴ-ꓢ ꓔꓯ ꓟꓽ ꓖꓶ꓿ ꓪꓴ-ꓢ ꓐꓰ ꓶꓼ ꓜꓸ ꓗꓷ ꓞꓹ꓿ ꓮ ꓕꓯ ꓪꓴ-ꓢ ꓠꓬ ꓣꓳ ꓟꓷꓽ ꓠꓷꓹ ꓡꓰ ꓪꓴ-ꓢ ꓔꓯ ꓫꓱꓸ ꓖꓶˍ ꓟ ꓬꓲ ꓐꓯ ꓘꓶꓽ ꓵ ꓔꓬ ꓟ ꓪꓽ ꓘꓴ ꓔꓬ ꓟ ꓕꓯꓽ ꓢꓲ ꓠꓬ ꓣꓳ ꓠꓲꓹ ꓟ ꓕꓱ ꓟ ꓬꓲ ꓔꓯ ꓖꓶ ꓡ ꓟ ꓔꓯ ꓠꓵˍ ꓙꓳ꓿ ꓪꓴ-ꓢ ꓔꓯ ꓕꓱ ꓡꓱ ꓣꓳ ꓠꓲꓹ ꓟ ꓕꓱ ꓡꓱ ꓕꓲ ꓡꓰ ꓟ ꓔꓯ ꓪꓴ-ꓢ ꓠꓵˍ ꓥ꓿ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓮꓽ ꓠꓱ ꓟ ꓡ ꓞꓳˍ ꓟꓲ ꓬꓲ-ꓢ-ꓬ ꓐꓴ ꓦꓬꓼ ꓠꓬꓲ ꓗꓪˍ ꓟꓲ ꓪꓴ-ꓢ ꓔꓯ ꓫꓱꓸ ꓖꓶ ꓕꓱ ꓡꓱ ꓬꓰ ꓔꓬ ꓢꓴ ꓠꓲꓹ ꓟ ꓠꓬꓲꓽ ꓔꓱꓹ ꓒꓬꓱ ꓠꓬꓲ ꓫꓵꓽ ꓕꓱ ꓡꓱ ꓫꓬꓹ ꓢꓲ ꓠꓬꓲ ꓟꓷꓽ ꓠꓷꓹ ꓠꓬ ꓪꓴ-ꓢ ꓔꓯ ꓫꓱꓸ ꓖꓶ꓾ ꓠꓲꓹ ꓟ ꓠꓬ ꓪꓴ-ꓢ ꓔꓯ ꓐꓰ ꓶꓼ ꓜ ꓗꓳꓹ ꓞꓹ ꓟ ꓡ ꓞꓳ ꓕꓱ ꓡꓱ ꓙꓳ ꓗꓪ ꓓꓴ꓿ ꓔꓯ ꓕꓲ ꓘꓶꓽ ꓟ ꓖꓶ ꓮ ꓒꓯꓹ ꓘꓳ ꓔꓯ ꓕꓲ ꓘꓶꓽ ꓟ ꓥꓳ ꓥ꓿ ꓢ ꓕꓲ ꓝꓲ ꓝꓲ ꓓꓴ ꓞꓲ ꓥꓪꓽ ꓠꓬꓲꓽ ꓞꓲ ꓗꓪ ꓡꓰ ꓐꓯˍ꓿ ꓝꓲ ꓓꓴ ꓞꓲ ꓥꓪꓽ ꓕꓱ ꓠꓬꓲꓽ ꓞꓲ ꓝꓲ꓿ ꓔꓯ ꓕꓱ ꓟ ꓖꓶ ꓮ ꓒꓯꓹ ꓘꓳ ꓚꓲꓸ ꓠꓹ ꓟ ꓐꓯ ꓕꓲ ꓘꓶꓽ ꓟ ꓥꓳ ꓥ꓿ ꓮ ꓢꓳ ꓔꓯ ꓐꓯ ꓗꓷ ꓟ ꓡꓰ ꓐꓰ ꓚꓲꓸ ꓠꓹ ꓟ ꓮ ꓠꓬ ꓫꓵꓽ ꓚꓲꓸ ꓠꓹ ꓟ ꓕꓳ ꓐꓳ ꓩ ꓐꓯ ꓕꓲ ꓪꓽ ꓠꓲꓽ ꓐꓬꓱꓽ ꓔꓯ ꓔꓲ ꓖꓶˍ ꓟ ꓟꓽ ꓢꓲꓽ ꓟꓽ ꓫꓬ ꓟ ꓟꓽ ꓬꓰ ꓠꓹ ꓟ꓾ ꓧꓶꓽ ꓛꓲ ꓫꓬ ꓟ ꓧꓪꓽ ꓟꓽ ꓜꓽ ꓠꓹ ꓟ꓾ ꓟꓽ ꓢꓲꓽ ꓟꓽ ꓫꓬ ꓟ ꓟꓽ ꓬꓰ ꓠꓹ ꓟ ꓕꓱ ꓟꓬ ꓫꓵꓽ ꓚꓲꓸ ꓠꓹ ꓟ ꓐꓳ ꓖꓶ ꓗꓷˍ ꓠꓴ꓿ ꓚꓲꓸ ꓠꓹ ꓟ ꓐꓯ ꓕꓯ ꓕꓱ ꓟꓬ ꓫꓵꓽ ꓟ ꓔꓯ ꓡꓰ ꓬꓰ ꓐꓱ ꓫꓵꓽ ꓥ꓿ ꓗꓳꓹ ꓞꓹ ꓝꓲ ꓕꓱ ꓟꓬ ꓫꓵꓽ ꓟ ꓔꓯ ꓕꓽ ꓕꓲ ꓙꓰ ꓕꓱ ꓡꓱ ꓐꓯ ꓫꓵꓽ ꓥ꓿ ꓐꓶꓽ ꓞꓳ ꓪꓴ-ꓢ ꓦ ꓡꓱ ꓢꓴ ꓪꓴ-ꓢ ꓤ ꓠꓱ ꓐꓴ ꓔꓯ ꓐꓳ ꓖꓶ ꓗꓷꓳ꓿ ꓬꓲ-ꓢꓷ-ꓡꓰ ꓐꓴ ꓔꓯ ꓠꓬ ꓫꓵꓽ ꓜꓽ ꓟ ꓔꓯ ꓟꓳꓸ ꓐꓯ ꓟꓽ ꓛꓳ꓿ ꓬꓲ ꓪꓽ ꓠꓬ ꓟꓽ ꓜꓽ ꓔꓬ ꓫꓵꓽ ꓥꓳ꓿ ꓖꓳ ꓟ ꓑꓶꓸ ꓓꓴ ꓐꓶꓽ ꓞꓳ ꓦ ꓡꓱ ꓡ ꓢꓴ ꓐꓴ ꓔꓯ ꓬꓴ-ꓔ ꓡ ꓞꓳ ꓐꓴ ꓠꓬ ꓐꓶꓽ ꓞꓳ ꓥ ꓟꓲ ꓬꓴ-ꓔ ꓡ ꓞꓳ ꓬꓲ ꓡꓲꓽ ꓛꓳ ꓠ ꓗꓹ꓾ ꓙꓵꓽ ꓗ ꓛꓳ ꓠ ꓗꓹ꓾ ꓶˍ ꓟ ꓗ ꓫꓵꓻ ꓬꓰ ꓠ ꓗꓹ꓿ ꓖꓳ ꓕꓯ ꓢꓲ ꓚꓬꓴ ꓟꓶˍ ꓥ꓿ ꓕꓱ ꓡꓱ ꓟꓸ ꓢꓴ ꓕꓲ ꓧꓳꓽ ꓓꓳ ꓡ ꓕꓯ ꓝꓲ ꓓꓴ ꓐꓴ ꓜꓲ ꓡꓯꓽ ꓘꓳ ꓢꓲ ꓠꓬꓲ ꓬꓲ ꓟꓶꓽ ꓗꓪ ꓖꓪꓽ ꓙꓱ ꓞꓷꓹ ꓗꓷ ꓠꓬ ꓐꓶꓽ ꓞꓳ ꓦ ꓡꓱ ꓢꓴ ꓐꓴ ꓚꓲꓸ ꓠꓹ ꓟ ꓗꓳꓹ ꓞꓹ ꓠ ꓗꓹ ꓟ ꓠꓬ ꓕꓲ ꓡꓲ ꓫꓵꓽ ꓟ ꓥꓳ꓿ ꓕꓱ ꓠꓲꓽ ꓐꓬꓱꓼ ꓔꓯ ꓔꓲ ꓔ ꓟ ꓕꓽ ꓜꓽ꓿ ꓟꓽ ꓫꓬ ꓗꓷ ꓡꓰ ꓟ ꓕꓽ ꓜꓽ꓿ ꓟꓽ ꓢꓲꓽ ꓟꓽ ꓫꓬ ꓟ ꓐꓰ ꓧꓶꓽ ꓛꓲ ꓫꓵꓻ ꓟ ꓕꓱ ꓟ ꓕꓽ ꓜꓽ꓿ ꓟꓽ ꓢꓲꓽ ꓟꓽ ꓫꓬ ꓟ ꓟꓲ ꓕꓽ ꓬꓰ ꓚꓲꓸ ꓠꓹ ꓟ ꓕꓱ ꓡꓱ ꓐꓳ ꓗꓷꓳ꓿ ꓪꓴꓸ ꓡꓰ ꓕꓱ ꓟ ꓟꓲ ꓮꓽ ꓒꓯꓹ ꓘꓳ ꓕꓱ ꓡꓱ ꓐꓯ ꓫꓵꓽ ꓥꓳ꓿ ꓠꓬꓲꓸ ꓠꓬꓲ ꓣꓳꓽˍ ꓟꓲ ꓐꓶꓽ ꓞꓳ ꓥ ꓟ ꓑꓶꓸ ꓓꓴ ꓣꓳ ꓔꓯˍ ꓟꓲ ꓐꓯ ꓬꓯꓼ ꓥꓳ ꓥ꓿ ꓕꓱ ꓟꓬ ꓫꓵꓽ ꓟ ꓣꓳꓽˍ ꓟꓲ ꓣꓳ ꓔꓯ ꓐꓰ ꓗꓳꓹ ꓞꓹ ꓝꓲ ꓕꓱ ꓡꓱ ꓐꓯˍ ꓟ ꓥꓳ ꓥ꓿ ꓮ ꓡꓲ ꓠꓬ ꓬꓲ ꓙꓲ ꓛꓲ ꓡꓰ ꓥ꓿ ꓐꓯ ꓠꓬꓲꓸ ꓟꓬ ꓔꓯ ꓗꓪ ꓠꓽ ꓔ ꓡꓯ ꓟ ꓥ꓿